ꓧꓪ ꓧꓪ꓿ ꓮꓽ ꓘꓶꓸ ꓗꓹ ꓛꓲ ꓫꓵꓽ ꓕꓲ ꓟ ꓔꓲ ꓑꓹ ꓠꓽ ꓢꓯꓸ ꓬꓲꓼ ꓡꓳ ꓐꓯ ꓢꓲ ꓗꓹ ꓛꓲ ꓠꓬ ꓜꓲ ꓠꓲ ꓪꓴꓸ ꓡꓰ ꓪꓽ ꓢꓲ ꓐꓽ ꓧꓶ ꓕꓱ ꓡꓱ ꓖꓪ ꓟꓸ ꓡ ꓪ꓿ ꓮꓽ ꓚꓵ ꓢꓴ ꓗꓹ ꓛꓲ ꓣꓳ ꓟ ꓪꓴꓸ ꓡꓰ ꓖꓶ ꓪꓴꓸ ꓕꓲ ꓚꓱꓹ ꓟ ꓠꓽ ꓣꓳ ꓮꓽ ꓘꓶꓸ ꓟꓽ ꓖꓪ ꓠꓲ ꓪꓴꓸ ꓡꓰ ꓠꓱꓸ ꓐꓯ ꓠ ꓠꓹ ꓢꓴ ꓖꓶ ꓑ ꓙꓽ ꓠꓬꓲ ꓕꓽ ꓔꓴ ꓗꓪ ꓪꓽ ꓢꓴ ꓓꓴ ꓟ ꓟꓳꓻ ꓐꓯ ꓙꓳ ꓟ ꓖꓶ ꓪꓽ ꓢꓴ ꓡ꓿ ꓪꓴꓸ ꓡꓰ ꓖꓶ ꓣꓳ ꓗꓹ ꓛꓲ ꓓꓴ ꓟ ꓫꓵꓽ ꓑꓶꓸ ꓓꓴ ꓥ꓿ ꓢꓲ ꓒꓽ ꓢꓯꓸ ꓬꓲꓼ ꓡꓳ꓿ ꓪꓴꓸ ꓡꓰ ꓠꓬꓲ ꓪꓴꓸ ꓕꓲ ꓟ ꓟ ꓔꓯ ꓢꓲ ꓜꓱꓽ ꓦ ꓡꓯ ꓐꓯ ꓘꓶꓽ ꓟ ꓕꓲ ꓖꓳ ꓐꓴ ꓔ ꓑꓳ ꓫꓸ ꓧꓳ ꓣꓳ ꓐꓯ ꓓꓴ ꓟ ꓔꓯ ꓠꓲ ꓪꓴꓸ ꓡꓰ ꓩꓴ ꓦ ꓢꓲꓽ ꓡꓯ ꓟꓳ꓿ ꓖꓪ ꓢꓴ ꓔꓯ ꓗꓹ ꓘꓶꓸ ꓫꓸ ꓟꓳ ꓥ ꓥꓳ ꓐꓯ ꓠꓽ ꓕꓲ ꓘꓶꓽ ꓥꓳ ꓔ ꓢꓴ ꓓꓳ ꓓꓳ ꓐꓯ ꓟꓴ ꓢꓲ ꓠꓽ ꓕꓽ ꓥ꓿ ꓪꓴꓸ ꓡꓰ ꓖꓶ ꓠꓴ ꓪꓽ ꓕꓱ ꓡꓰ ꓠꓲꓹ ꓟ ꓟꓽ ꓙꓬ ꓩꓴ ꓡ ꓠꓲ ꓮꓽ ꓘꓶꓸ ꓫꓸ ꓟꓳ꓿ ꓠꓬ ꓮꓽ ꓟꓴ ꓗꓪ ꓫꓵꓽ ꓐꓳ ꓦ ꓙꓳ ꓐꓯ꓿ He has risen. ꓮ ꓡꓲ ꓐꓯ꓾ from the dead. ꓫꓬꓹ ꓟ ꓗꓪ ꓐꓰ ꓢꓯꓸ ꓬꓲꓼ ꓡꓳ ꓙꓳ꓿ ꓪꓴꓸ ꓔꓯ ꓕꓲ ꓢꓲ ꓡꓯ ꓫꓵꓽ ꓗꓷ ꓦ ꓙꓳ ꓐꓯ꓿ ꓡꓯꓼ ꓐꓳ ꓔꓶꓸ ꓓꓴ ꓢ ꓟ ꓪꓴꓸ ꓗꓷ ꓦ ꓥꓳ꓿ ꓠꓬꓲꓽ ꓛꓱꓽ ꓟ ꓠꓲ ꓠꓯ ꓠꓯ ꓪꓴꓸ ꓔꓯ ꓕꓲ ꓫꓬꓹ ꓟ ꓢꓲꓽ ꓢꓲ ꓪꓴꓸ ꓔꓯ ꓪꓴꓸ ꓟ ꓡꓰ ꓟꓸ ꓟꓲ ꓙꓳ꓿ ꓗꓹ ꓔꓲ ꓥꓳ ꓟ ꓥ꓿ ꓪꓴꓸ ꓟ ꓔꓯ ꓛꓳꓽ ꓕꓯ ꓠꓽ ꓠꓲ ꓚꓲ ꓟꓶ ꓓꓴ ꓓꓽ ꓟ ꓔꓲ ꓥꓳ ꓡꓰ ꓠꓲ ꓙꓱꓽ ꓤ ꓖꓶ ꓓꓵꓽ ꓢꓲ ꓣꓳ ꓡꓰ ꓛꓬ ꓦ ꓐꓯ ꓖꓶ ꓮꓽ ꓘꓶꓸ ꓬꓲ ꓙꓱꓽ ꓖꓶ ꓓꓵꓽ ꓒꓯꓹ ꓥ꓿ ꓟꓽ ꓞꓲ ꓔꓴ ꓗꓪ ꓖꓶ ꓮꓽ ꓘꓶꓸ ꓗꓹ ꓛꓲ ꓠꓹ ꓕꓲ ꓟ ꓔꓲ ꓪꓴꓸ ꓡꓰ ꓫꓬꓹ ꓦ ꓐꓶ ꓒ ꓓꓯ ꓡ ꓟ ꓗꓪ ꓖꓯ ꓢꓯꓼ ꓕꓵꓼ ꓢꓴ ꓔꓯ ꓔꓯ ꓦꓬꓼ ꓖꓶ ꓫꓸ ꓟꓳ ꓠꓽ ꓐꓯ ꓡ ꓐꓷˍ ꓥꓳ꓿ ꓪꓴꓸ ꓡꓰ ꓖꓶ ꓙꓽ ꓟꓶ ꓕꓲ ꓑ ꓟ ꓐꓰ ꓫꓴꓽ ꓢꓴ ꓢꓲ ꓪꓰ ꓔꓯ ꓗꓳ ꓐꓴ ꓔ ꓑꓴ ꓕꓱ ꓡꓰ ꓚꓴꓽ ꓬꓲ ꓬꓲ ꓔꓱꓹ ꓔꓱꓹ ꓕꓲ ꓗꓪ ꓟꓽ ꓦꓰꓼ ꓡ ꓟ ꓢꓲ ꓪꓰ ꓟ ꓥꓳ꓿ ꓪꓴꓸ ꓡꓰ ꓠꓲ ꓮꓽ ꓘꓶꓸ ꓫꓸ ꓟꓳ ꓚꓴꓽ ꓬꓲ ꓖꓶ ꓪꓴ-ꓢ ꓠꓲ ꓖꓶ ꓖꓶˍ ꓟ ꓡꓯꓼ ꓫꓴ ꓖꓶ ꓪꓴ-ꓢ ꓠꓲ ꓖꓶˍ ꓟ ꓣꓳ ꓠꓬ ꓢꓶꓽ ꓟꓳꓻ ꓢꓴ ꓔꓯ ꓖꓶ ꓪꓴ-ꓢ ꓡꓯꓼ ꓫꓴ ꓗꓪ ꓙꓳ ꓕꓱ ꓡꓰ ꓟꓳꓻ ꓪ ꓥꓳ꓿ ꓮꓽ ꓘꓶꓸ ꓫꓸ ꓟꓳ ꓠꓲꓹ ꓟꓲ ꓢꓯꓸ ꓬꓲꓼ ꓡ ꓟ ꓟꓸ ꓟꓲ ꓣꓳ ꓕꓱ ꓡꓱ ꓓꓵꓽ ꓙꓽ ꓠꓬꓲ ꓓꓴ ꓬꓰ ꓡꓯ꓿ ꓬꓲ ꓚꓽ ꓐꓯ ꓕꓽ ꓬꓲ ꓐꓱ ꓟ ꓠꓬꓲꓽ ꓢ ꓐꓱ ꓙꓳˍ ꓐꓷˍ꓿ ꓢꓯꓸ ꓬꓲꓼ ꓡ ꓓꓴ ꓟ ꓖꓶ ꓣꓳ ꓠꓽ ꓮ ꓟꓶ ꓦꓬꓼ ꓠꓬꓲ ꓗꓪ ꓠꓽ ꓠꓲ ꓢꓯꓸ ꓬꓲꓼ ꓡ ꓓꓴ ꓟ ꓔꓯ ꓣꓳ ꓕꓱ ꓡꓱ ꓙꓳ ꓠꓬꓹ ꓥꓳ꓿ ꓪꓴꓸ ꓠꓲ ꓖꓶ ꓣꓳ ꓦꓬꓼ ꓠꓬꓲ ꓟꓽ ꓥ ꓧꓶꓸ ꓕꓯ ꓗꓪ ꓡꓰ ꓮ ꓡꓲ ꓗꓹ ꓢꓲ ꓕꓱ ꓟ ꓕꓱ ꓡꓱ ꓛꓱꓼ ꓡꓳ ꓫꓵꓽ ꓥ꓿ ꓬꓲ ꓪꓴꓸ ꓟꓴ ꓪꓴꓸ ꓕꓽ ꓡꓰ ꓮ ꓡꓲ ꓗꓹ ꓡꓰ ꓫꓵꓽ ꓥ꓿ ꓬꓲ ꓪꓴꓸ ꓟꓴ ꓪꓴꓸ ꓮ ꓓꓯ ꓐꓰ ꓬꓲ ꓪꓽ ꓟꓸ ꓟꓲ ꓟ ꓠꓽ ꓟꓽ ꓢꓷꓸ ꓢꓴ ꓮꓽ ꓡ ꓟꓴ ꓙꓳˍ ꓓꓳ ꓥ꓿ ꓤ ꓠꓱ ꓡꓰ ꓮꓽ ꓙꓵ ꓢꓷꓸ ꓦ ꓥꓳ꓿ ꓪꓴꓸ ꓡꓰ ꓖꓶ ꓪꓴꓸ ꓗꓪ ꓪꓴ-ꓢ ꓔꓯ ꓟꓽ ꓠ ꓡꓳ꓿ ꓕꓽ ꓬꓰ ꓐꓯˍ ꓐꓰ ꓬꓰ꓾ ꓮꓽ ꓠꓱ ꓟꓽ ꓠꓱ ꓕꓽ ꓬꓲ ꓫꓱꓹ ꓟꓳ ꓡꓰ ꓕꓲ ꓙꓳ ꓐꓷˍ꓾ ꓕꓽ ꓬꓰ ꓐꓯˍ ꓟꓳ ꓕꓲ ꓬꓰ ꓟꓵ ꓢꓲ ꓐꓷˍ꓾ ꓕꓽ ꓜꓽ ꓐꓯˍ ꓐꓰ ꓜꓽ ꓙꓳ꓿ ꓮ ꓕꓯ ꓪꓴ-ꓢ ꓠꓲ ꓐꓯ ꓦ ꓠꓴ ꓟ ꓔꓯ ꓛꓬ ꓬꓰ ꓕꓽ ꓠꓽ ꓠꓲ ꓪꓴ-ꓢ ꓐꓰ ꓠꓬꓲꓽ ꓗꓴ ꓚꓬꓸ ꓗꓪ ꓦ ꓡꓯꓽ ꓘꓳ ꓬꓰ ꓪ꓿ ꓪꓴ-ꓢ ꓠꓲ ꓣꓳ ꓔꓯ ꓚꓰꓼ ꓦ ꓠꓴ ꓟ ꓡꓰ ꓮꓸ ꓫꓵ ꓑꓶꓸ ꓓꓴ ꓚꓰꓼ ꓦ ꓙꓳ ꓐꓯ꓿ ꓠꓲꓹ ꓟ ꓢ ꓓꓴ ꓐꓱ ꓶ ꓐꓯ ꓔꓴ ꓗꓪ ꓠꓱꓸ ꓐꓯ ꓡꓰ ꓮꓸ ꓫꓵ ꓐꓯ ꓓꓴ ꓙꓳ꓿ ꓣꓳ ꓔ ꓡ ꓗꓪ ꓙꓬ ꓕꓽ ꓮ ꓕꓯ ꓟꓽ ꓘꓶꓸ ꓐꓬ ꓥ ꓠꓴ ꓦꓬꓼ ꓔꓲ ꓡꓰ ꓙꓳ ꓮꓽ ꓜꓽ ꓟ ꓗꓪ ꓲ ꓦ ꓓꓴ ꓕꓲ ꓟ ꓪꓴꓽ ꓖꓬ ꓟꓽ ꓐꓯ ꓕꓳ ꓟ ꓘꓶꓸ ꓐꓬ ꓥ ꓠꓸ ꓑꓳ ꓔꓲ ꓡꓰ ꓥꓪ ꓐꓯ ꓘꓶꓸ ꓐꓲ ꓡ ꓠꓬꓲ ꓔ ꓡꓯ꓿ ꓪꓴ-ꓢ ꓠꓲ ꓖꓶ ꓣꓳ ꓔꓯ ꓪꓴꓸ ꓡꓰ ꓚꓰꓼ ꓦꓳ ꓫꓵꓽ ꓥ꓿ ꓣꓳ ꓠꓬ ꓪꓴ-ꓢ ꓠꓸ ꓑꓳ ꓥꓳ ꓓꓴ ꓥ ꓐꓱ ꓫꓵꓽ꓿ ꓪꓴ-ꓢ ꓕꓳ ꓶ ꓐꓯ ꓓꓴ ꓟ ꓣꓳ ꓮꓽ ꓙꓵ ꓢꓴ ꓢꓷꓸ ꓔ ꓥꓳ꓿ ꓬꓲ ꓚꓲ ꓛꓬ ꓒꓬꓱꓽ ꓔꓯ ꓛꓳ ꓢꓲ ꓠꓬꓲ ꓚꓰꓼ ꓦ ꓥ ꓕꓱ ꓡꓱ ꓐꓯ ꓐꓷ꓿ ꓒꓬꓱꓽ ꓐꓯ ꓓꓽ ꓠꓲ ꓕꓱ ꓟ ꓒꓬꓱꓽ ꓟ ꓔꓯ ꓖꓶ ꓐꓯ ꓥꓳ꓿ ꓪꓴꓸ ꓡꓱ ꓖꓶ ꓠꓲꓹ ꓟ ꓬꓲ ꓛꓱꓽ ꓟ ꓔꓯ ꓐꓯ ꓓꓴ ꓟ ꓠꓬꓲꓽ ꓠꓲꓹ ꓬꓲ ꓟꓸ ꓟꓲꓽ ꓟ ꓠꓯꓸ ꓔ꓿ ꓚꓲ ꓥꓳ ꓗꓪ ꓠꓬꓲ ꓠꓹ ꓕꓯ ꓠꓲ ꓩꓰꓽ ꓟ ꓔꓯ ꓟꓽ ꓐꓯ꓾ our likeness ꓐꓯ꓿ ꓣꓳ ꓮ ꓡꓲ ꓥ ꓠꓬ ꓣꓳ ꓮ ꓡꓲ ꓫꓱꓸ꓾ ꓣꓳ ꓡꓰ ꓐꓰ ꓫꓱꓸ ꓠ ꓚꓰꓼ ꓡꓯ ꓢꓲ ꓐꓱ ꓫꓬ꓿ ꓬꓲ ꓒꓬꓱꓽ ꓟ ꓔꓯ ꓡꓰ ꓟꓽ ꓐꓯ ꓠꓬ꓿ ꓪꓴꓸ ꓐꓯ ꓥ ꓖꓶ ꓥ ꓒꓲꓽ ꓞꓲ ꓙꓳˍ ꓪ ꓡꓰ ꓥ ꓤ ꓖꓶ ꓥ ꓒꓲꓽ ꓞꓲ ꓟ ꓔꓯ ꓪꓴꓸ ꓡꓰ ꓝꓸ ꓬꓰˍ ꓪ ꓡꓰ ꓣꓳ ꓖꓶ ꓪꓴ-ꓢ ꓤ꓾ ꓪꓴ-ꓢ ꓤ ꓟꓶ ꓥ ꓥꓳ ꓐꓯ ꓠꓲ ꓣꓳ ꓐꓹ ꓐ ꓬꓲ ꓒꓲꓽ ꓞꓲ ꓟ ꓠꓲꓹ ꓟ ꓘꓴꓽ ꓙꓳˍ ꓥ ꓐꓯ ꓓꓴ ꓟ꓿ ꓪꓴꓸ ꓔ ꓪꓴ-ꓢ ꓠꓽ ꓠꓲ ꓣꓳ ꓔꓯ ꓮ ꓡꓲ ꓐꓯ ꓥꓪ ꓜꓽ ꓐꓴ ꓐꓯ ꓕꓯ ꓪꓴꓸ ꓡꓰ ꓔ ꓧꓪꓽ ꓠꓲ ꓐꓱ ꓫꓵꓽ꓿ ꓮ ꓔꓳ ꓔꓳ ꓥ ꓠꓲ ꓠꓱꓸ ꓦꓬꓼ ꓚꓳ ꓑꓵꓽ ꓢꓲ ꓥ ꓜꓽ ꓐꓱ ꓫꓵꓽ ꓟꓽ ꓥ ꓐꓱ ꓫꓵꓽ꓿ ꓪꓴꓸ ꓕꓯ ꓪꓴꓸ ꓕꓲ ꓙ ꓖꓴ ꓟ ꓗꓪ ꓚꓳ ꓣꓳ ꓧꓹ ꓖꓰ ꓕꓯ ꓠꓲ ꓪꓴ-ꓢ ꓠꓽ ꓠꓲ ꓬꓲ ꓤ ꓠꓱ ꓟ ꓟꓽ ꓥ ꓖꓰ ꓣꓳ ꓐꓯ ꓕꓯ ꓣꓳ ꓡꓰ ꓠꓲꓹ ꓟꓬ ꓡꓰ ꓔ ꓐꓱ ꓫꓵꓽ ꓠꓯ꓿ ꓣꓳ ꓤ ꓟ ꓖꓶ ꓟꓽ ꓥ ꓕꓲ ꓛꓱꓼ ꓙꓰꓳ꓿ ꓛꓳꓽ ꓒꓯꓹ ꓟꓽ ꓥ ꓪ ꓫꓵꓽ ꓔꓯ ꓢꓲ ꓔ ꓖꓰ ꓪ ꓮꓽ ꓐꓽ ꓟ ꓔꓯ ꓕꓲ ꓘꓶꓽ ꓡꓰ ꓟꓽ ꓐꓯ ꓡ꓾ ꓦꓬꓲ ꓕꓲ ꓘꓶꓽ ꓡꓰ ꓟꓽ ꓐꓯ ꓡ꓿ ꓡꓯꓼ ꓐꓯ ꓟꓽ ꓡ꓿ ꓬꓲꓼ ꓙ ꓡꓯꓼ ꓐꓯ ꓟꓽ ꓬꓲꓼ ꓙ ꓡ꓿ ꓟꓶꓽ ꓘꓶꓽ ꓬꓲꓼ ꓡ ꓟꓯ ꓡꓰ ꓙꓽ ꓕꓯ ꓡꓰ ꓟꓽ ꓢꓷ ꓕꓲ ꓧꓪꓹ ꓧꓪ ꓟꓽ ꓬꓲꓼ ꓡ ꓪꓴꓽ ꓫꓵꓽ ꓡꓰ ꓙꓳ꓿ ꓕꓱ ꓡꓱ ꓗꓷ ꓕꓽ ꓣꓳ ꓔꓯ ꓡꓰ ꓔ ꓐꓱ ꓫꓵꓽ꓿ ꓟꓲ ꓠꓯ ꓞꓳ ꓤ ꓖꓶ ꓪꓴ-ꓢ ꓔꓯ ꓪꓴꓸ ꓡꓰ ꓬꓰ ꓜꓯꓼ ꓬꓲꓼ ꓐꓷˍ ꓐꓱ ꓫꓵꓽ ꓠꓯ꓿ ꓮ ꓕꓽ ꓪꓴ-ꓢ ꓠꓲ ꓐꓯ ꓠꓲ ꓮ ꓕꓳ ꓟ ꓮ ꓡꓲ ꓓꓴ ꓥ ꓟꓽ ꓢꓷ ꓪ꓿ ꓪꓴꓸ ꓡꓰ ꓖꓶ ꓪꓴ-ꓢ ꓬꓲ ꓚꓴꓽ ꓬꓰ ꓟ ꓠꓽ ꓠꓲ ꓬꓲ ꓚꓰ ꓪꓴꓸ ꓕꓳ 3 ꓕꓱ 16 ꓝꓲ 19 ꓝꓲ ꓪꓴꓸ ꓟ ꓬꓲ ꓘꓴꓽ ꓗꓪ ꓚꓳꓸˍ ꓡꓰ ꓢ ꓖꓶ ꓕꓲ ꓠꓬꓲ ꓠꓽ ꓢ ꓓꓯꓼ ꓠꓴ ꓔꓯ ꓠꓲ ꓟꓸ ꓙꓽ ꓓꓴ ꓥꓳ꓿ ꓕꓯ ꓤ ꓟꓶ ꓕꓳ ꓟ ꓬꓲ ꓞꓲꓼ ꓤ ꓡꓯꓹ ꓤ ꓟ ꓠꓬꓲ ꓠꓴ ꓓꓴ ꓟ ꓕꓲ ꓕꓳ ꓕꓳ ꓑꓬꓼ ꓩꓴ ꓓꓴ ꓥꓳ ꓐꓱ ꓫꓬ ꓠꓯ꓿ ꓪꓴꓸ ꓡꓰ ꓠꓲ ꓙ ꓟꓳ ꓘꓶꓽ ꓟ ꓠꓲ ꓬꓲ ꓪꓴꓸ ꓚꓳ ꓡꓰ ꓪꓴꓸ ꓡꓰ ꓙꓳ ꓐꓷˍ꓿ ꓪꓴꓸ ꓡꓰ ꓗ ꓮ ꓡꓲ ꓢꓲ ꓛꓱꓼ ꓡ ꓐꓯ ꓓꓴ ꓟ ꓠꓲ ꓕꓲ ꓕꓳ ꓗꓳ ꓐꓳ ꓕꓲ ꓕꓳ꓾ ꓕꓲ ꓕꓳ ꓗꓳ ꓐꓳ ꓕꓲ ꓕꓳ꓿ ꓟꓸ ꓐ ꓕꓲ ꓣꓳ ꓠꓲ ꓐꓯ ꓕꓽ ꓮ ꓬꓲ ꓣꓳ ꓖꓶ ꓠꓲ ꓪꓴꓸ ꓕꓲ ꓕꓽ ꓚꓲ ꓒꓲ ꓙ ꓜꓲꓼ ꓚꓬꓼ ꓐꓯ ꓠꓽ ꓮꓽ ꓘꓶꓸ ꓜꓳꓽ ꓫꓵꓽ ꓖꓯ ꓐꓯ꓿ ꓪ ꓕꓽ ꓪ ꓡꓰ ꓕꓲ ꓧꓪꓹ ꓙꓽ ꓟꓶ ꓛꓲ ꓡꓳ ꓙꓳ꓿ ꓥ ꓖꓶ ꓪꓴꓸ ꓟ ꓡꓰ ꓙꓽ ꓟꓶ ꓮꓽ ꓙꓵ ꓙꓽ ꓜꓲꓼ ꓐꓯ ꓥ ꓖꓶ ꓪꓴ-ꓢ ꓔꓲ ꓗ ꓬꓰ ꓗꓴ ꓠꓯ ꓐꓱ ꓫꓵꓽ꓿ ꓪꓴ-ꓢ ꓢꓷꓸ ꓔ ꓓꓴ ꓕꓲ ꓙꓵꓹ ꓟ ꓣꓳ ꓔꓯ ꓠꓯ ꓠꓲ ꓮꓽ ꓙꓵ ꓕꓲ ꓕꓯ ꓟꓽ ꓡꓯꓼ ꓙꓱ ꓡ꓿ ꓕꓲ ꓫꓵꓽ ꓠꓯ ꓠꓲ ꓣꓳ ꓠꓶꓸ ꓟ ꓦꓯꓸ ꓘꓳ ꓣꓴ ꓟꓽ ꓐ ꓡ ꓬꓲ ꓟꓽ ꓢꓷꓸ ꓥ꓿ ꓠꓬꓲ ꓫꓵꓽ ꓕꓲ ꓫꓵꓽ ꓠꓯ ꓠꓲ ꓬꓲ ꓟꓲ ꓓꓳꓽ ꓐꓰ ꓬꓲ ꓚꓴꓽ ꓬꓲ ꓠꓽ ꓣꓳ ꓔꓯ ꓟꓽ ꓑꓯꓹ ꓳ ꓡ꓿ ꓪꓴꓸ ꓡꓰ ꓠꓲ ꓟꓲ ꓠꓯ ꓞꓳ ꓤ ꓗꓷ ꓥ ꓠꓴꓽ ꓗꓷ ꓞꓳ ꓤ ꓚꓰꓼ ꓗꓴ ꓔ ꓡꓯ ꓙꓳ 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 ꓘꓴ ꓮꓸ ꓠꓬꓲ ꓟ ꓗꓷ ꓠꓲ ꓬꓲ ꓟ ꓟꓽ ꓥ ꓪ ꓫꓵꓽ ꓗꓪ ꓚꓳ ꓕꓱ ꓡꓱ ꓙꓳ ꓬꓲ ꓗ ꓤ ꓬꓲ ꓘꓴꓽ ꓗꓪ ꓮ ꓡꓲ ꓮ ꓡꓲ ꓫꓬꓹ ꓢꓲ ꓠꓲ ꓚꓰꓼ ꓗꓴ ꓥ ꓕꓱ ꓡꓱ ꓬꓰ ꓗ ꓠꓬꓲ ꓪ ꓫꓬꓹ ꓟꓶ ꓦꓬꓼ ꓠꓬꓲ ꓗꓪ ꓘꓳ ꓐꓯ ꓮ ꓧꓪ ꓒꓴ ꓥꓳ ꓗꓪ ꓚꓳ꓿ ꓪꓴꓸ ꓡꓰ ꓫꓵꓽ ꓠꓬꓲ ꓘꓳꓼ ꓟꓽ ꓙꓳ ꓕꓽ ꓫꓵꓽ ꓖꓴ ꓪꓴ-ꓢ ꓠꓲ ꓚꓰꓼ ꓦ ꓡꓰ ꓟꓽ ꓔ꓿ ꓬꓲ ꓦ ꓖꓶ ꓟꓽ ꓙꓳ꓿ ꓬꓲ ꓠꓬ ꓢꓯꓼ ꓛꓳꓽ ꓖꓶ ꓕꓱ ꓡꓱ ꓟꓶ ꓟꓶ ꓮꓽ ꓐꓯ ꓠꓲ ꓪꓴ-ꓢ ꓠꓲ ꓚꓰꓼ ꓦ ꓓꓴ ꓟ ꓔꓯ ꓠꓬ ꓖꓼ ꓟꓶ ꓟꓽ ꓓ꓿ ꓖꓳ ꓡꓱ ꓟꓲ ꓪꓴ-ꓢ ꓣꓳ ꓔꓯ ꓮꓽ ꓘꓶꓸ ꓙꓬ ꓖꓪ ꓟ ꓑꓶꓸ ꓓꓴ ꓠꓲ ꓗꓽ ꓠꓲꓹ ꓟꓲ ꓬꓲ ꓫꓵꓽ ꓬꓲ ꓫꓵꓽ ꓖꓶ ꓮꓽ ꓘꓶꓸ ꓠꓽ ꓠꓲ ꓟꓽ ꓟꓸ ꓔ ꓟꓽ ꓓ ꓟ ꓠꓽ ꓠꓲ ꓫꓸ ꓠꓯ ꓕꓲ ꓠꓬꓲ ꓟ ꓟꓸ ꓟꓲ ꓓꓽ ꓟ ꓡ ꓥꓳ ꓟꓽ ꓥ꓿ ꓠꓲꓹ ꓟꓲ ꓟꓶꓽ ꓘꓶꓽ ꓠꓽ ꓠꓲ ꓟꓸ ꓟꓲ ꓖꓳ ꓕꓱ ꓟꓽ ꓡ ꓧꓶꓸ ꓕꓯ ꓗꓪ ꓦꓲ ꓚꓰ ꓟ ꓮꓽ ꓔꓲꓸ ꓤ ꓑꓶꓸ ꓛꓲ ꓑꓶꓸ ꓟꓬꓱ ꓕꓱ ꓫꓬ ꓫꓬ ꓖꓪꓽ ꓖꓪꓽ ꓬꓰ ꓢꓲ ꓠꓲ ꓟꓸ ꓟꓲ ꓬꓲ ꓔꓲ ꓟ ꓡ ꓕꓽ ꓠꓽ ꓠꓲ ꓣꓳ ꓠꓲꓹ ꓟ ꓘꓴꓽ ꓗꓪ ꓗꓸ ꓘꓳ ꓣꓴ ꓐ ꓡ ꓠꓹ ꓟ ꓐꓱ ꓙꓽ ꓟꓶ ꓢꓲ ꓠꓲ ꓮ ꓡꓲ ꓥ ꓣꓲ-ꓪꓲ ꓥ ꓡꓽ ꓢꓲ ꓠꓲ ꓕꓱ ꓡꓱ ꓕꓯ ꓥꓳ ꓐꓯ ꓠꓬ ꓕꓳ ꓪ ꓟꓽ ꓥ꓿ ꓕꓱ ꓡꓱ ꓬꓰ ꓠꓬꓹ ꓓꓴ ꓟ ꓥꓳ꓿ ꓬꓲ ꓫꓵꓽ ꓕꓲ ꓠꓬꓲ ꓫꓵꓽ ꓗꓷ ꓦ ꓙꓳ ꓡ ꓥ ꓢꓲ ꓖꓳ ꓕꓯ ꓢ ꓫꓵꓽ ꓐꓯ ꓟ ꓕꓲ ꓫꓵꓽ ꓠꓽ ꓠꓲ ꓪꓴ-ꓢ ꓠꓲ ꓬꓲ ꓚꓴꓽ ꓬꓲ ꓕꓲ ꓟ ꓬꓲ ꓔꓯ ꓬꓲꓼ ꓡ ꓠꓹ ꓟ ꓐꓱ ꓠꓬꓲ ꓗꓴ ꓚ ꓠꓴ ꓓꓳꓽ ꓓꓴ ꓟ ꓣꓴ ꓩꓴ ꓠꓹ ꓟ ꓐꓱ ꓚꓴꓽ ꓬꓲ ꓟ ꓓꓶꓽ ꓦ ꓐꓷ꓿ ꓠꓬꓲ ꓟ ꓕꓲ ꓟ ꓟ ꓠꓽ ꓠꓲ ꓢꓲ ꓒꓽ ꓬꓰ-ꓢꓴ ꓡ ꓕꓽ ꓚꓽ ꓚꓽ ꓔꓲ ꓟꓲꓽ ꓟ ꓬꓰ ꓡ ꓐꓷ꓿ ꓢ ꓟ ꓕꓲ ꓟ ꓟ ꓠꓽ ꓠꓲ ꓡꓯꓼ ꓐꓳ ꓔꓶꓸ ꓓꓴ ꓗꓪ ꓫꓵꓻ ꓓꓴ ꓐꓽ ꓕꓲ ꓟꓽ ꓞꓲ ꓢꓯꓸ ꓟꓲ ꓢꓯꓸ ꓬꓲꓼ ꓡꓺꓳ꓿ ꓕꓲ ꓢ ꓟ ꓟ ꓕꓲ ꓧꓶꓹ ꓣꓳ ꓕꓽ ꓢꓲ ꓠꓲ ꓬꓲ ꓟꓸ ꓟꓲꓽ ꓟ ꓗꓽ ꓐꓬ ꓐꓱ ꓫꓵꓽ꓿ ꓢꓯꓸ ꓓꓰ ꓢꓲ ꓗꓴ ꓟ ꓕꓲ ꓧꓪ ꓟ ꓠꓬ ꓕꓽ ꓳ ꓟꓸ ꓒ ꓳ ꓐꓯ ꓗꓷ ꓦꓯꓸ-ꓐꓷ-ꓖꓷ ꓟ ꓡꓰ ꓐꓷ ꓡꓰ ꓐꓱ ꓫꓵ꓿ ꓬꓰ-ꓢꓴ ꓢꓯꓸ ꓬꓲꓼ ꓡ ꓟ ꓦꓯꓸ-ꓐꓷ-ꓖꓷ ꓕꓲ ꓡꓰ ꓗ ꓬꓲ ꓪꓽ ꓐꓱ ꓫꓵ ꓠꓯ꓿ ꓬꓲ ꓘꓴꓽ ꓗꓪ ꓑꓸ ꓑꓸ ꓟ ꓖꓶ ꓙꓳ ꓠ ꓔ ꓟ ꓥ꓾ ꓧꓪꓽ ꓟ ꓖꓶ ꓙꓳ ꓠ ꓔ꓿ ꓮ ꓕꓽ ꓧꓪꓽ ꓒꓴ ꓟꓵꓽ ꓗꓪ ꓠꓯ ꓬꓲ ꓧꓶꓽ ꓘꓶꓸ ꓙꓳ ꓓꓴ ꓟ ꓬꓲ ꓘꓴꓽ ꓕꓲ ꓡꓰ ꓥ ꓫꓵꓽ ꓥ ꓒꓲ ꓗꓳꓽ ꓐꓯ ꓟ ꓕꓲ ꓚꓱꓹ ꓚꓱꓹ ꓮ ꓔ ꓡꓰ꓿ ꓳ ꓟ ꓖꓶ ꓕꓲ ꓡꓰ ꓐ ꓠ ꓔ꓿ ꓪ ꓗꓪ ꓕꓲ ꓫꓵꓽ ꓟꓸ ꓘꓶꓽ ꓕꓯ ꓥ ꓢꓲꓽ ꓢꓲꓽ ꓟ ꓖꓶ ꓐ ꓠ ꓔ꓾ ꓫꓸ ꓫꓵꓽ ꓐ ꓠ ꓔ꓿ ꓪꓴꓸ ꓡꓰ ꓕꓲ ꓛꓳꓸ ꓐꓯ ꓕꓽ ꓢꓲ ꓠꓲ ꓕꓱ ꓟ ꓠꓯ ꓦꓯꓸ-ꓐꓷ-ꓖꓷ ꓥꓳ ꓐꓱ ꓫꓵꓽ꓿ ꓪꓴ-ꓢ ꓠꓲ ꓥ ꓟꓲ ꓢꓯꓼ ꓟꓬ ꓝꓸ ꓐꓯ ꓕꓽ ꓠꓯ ꓠꓲ ꓕꓲ ꓛꓳꓸ ꓟ ꓢꓷꓸ ꓦ ꓕꓽ ꓢꓲ ꓠꓲ ꓣꓳ ꓢꓯꓼ ꓟꓬ ꓮ ꓡꓲ ꓝꓸ ꓟꓶ ꓐꓷ ꓐꓯ ꓟ ꓕꓱ ꓡꓰ ꓟꓳꓻ ꓡ ꓥ꓿ ꓠꓲꓹ ꓟꓲ ꓣꓳ ꓠꓬꓲ ꓠꓹ ꓠꓲ ꓫꓵˍ ꓟ ꓠꓯ ꓠꓲ ꓬꓲ ꓪꓴꓸ ꓔꓯ ꓪꓴ-ꓢ ꓠꓲ ꓮ ꓡꓲ ꓢꓲ ꓠꓲ ꓙꓽ ꓖꓶ ꓦ ꓐꓷˍ ꓐꓯ꓿ ꓮ ꓓꓯ ꓐꓰ ꓬꓲ ꓪꓽ ꓗꓪ ꓚꓳꓸ ꓠꓬ ꓟꓽ ꓐꓯ ꓪꓴꓸ ꓟ ꓟꓬꓽ ꓠꓬꓲ ꓢꓴ ꓢꓷꓸ ꓔ ꓥꓳ ꓥ꓿ ꓢꓯꓸ ꓬꓲꓼ ꓡ ꓟ ꓐꓯ ꓕꓽ ꓧꓪꓽ ꓒꓴ ꓥꓳꓽ ꓗꓪ ꓠꓯ ꓠꓲ ꓲ-ꓢꓲ-ꓔꓷ ꓐꓯ ꓥ꓿ ꓯ-ꓢꓲ-ꓔꓷ ꓐꓯ ꓟꓲ ꓯ-ꓢ-ꓕꓱ ꓔꓯ ꓐꓯ ꓥ꓿ ꓲ-ꓢꓲ-ꓔꓷ ꓐꓯ ꓥꓳ ꓐꓯ ꓠꓲ ꓢꓯꓸ ꓬꓲꓼ ꓡ ꓓꓴ ꓟ ꓔꓯ ꓐꓯ ꓥ꓿ ꓮ ꓕꓽ ꓣꓳ ꓮ ꓟꓶ ꓦꓲ ꓠꓬꓲ ꓠꓽ ꓠꓲ ꓢꓷꓸ ꓢꓴ ꓟ ꓠꓬ ꓢꓷꓸ ꓥꓳ ꓥ꓿ ꓪꓴꓸ ꓡꓰ ꓖꓶ ꓐꓶ ꓬꓲ ꓒ ꓪꓴ ꓔꓯ ꓖꓳ ꓡꓱ ꓐꓯ ꓠꓴ ꓪꓽ ꓲ-ꓢꓲ-ꓔꓷ ꓟ ꓬꓰ ꓥꓳ ꓡꓰ ꓐꓱ ꓫꓵꓽ꓿ ꓲ-ꓢꓲ-ꓔꓷ ꓐꓯ ꓟ ꓥꓳ ꓐꓯ ꓖꓳ꓿ ꓮꓽ ꓢꓴ ꓥꓪ ꓠꓴ ꓦꓲ ꓮꓸ-ꓩꓲ-ꓢꓲ ꓚꓳ ꓡꓳ ꓡꓳ ꓗꓪ ꓟꓲꓽ ꓬꓰ ꓢꓴ ꓟ ꓪꓴꓸ ꓡꓰ ꓙꓰ ꓢꓲ ꓠꓲ ꓫꓸ ꓠꓯ ꓠꓬ ꓥꓪ ꓠꓴ ꓚꓲ-ꓢꓲ-ꓚꓬ ꓗꓪ ꓕꓱ ꓡꓱ ꓖꓰ ꓠ ꓔ꓿ ꓳ ꓠꓴ ꓪꓽ ꓲ-ꓢꓲ-ꓔꓷ ꓟ ꓬꓰ ꓥ ꓐꓱ ꓫꓵꓽ꓿ ꓠꓴ ꓦ ꓡꓱ ꓢꓴ ꓥ ꓐꓯ ꓟꓽ ꓥ ꓙꓳ꓿ ꓖꓯ ꓠꓴ ꓦ ꓡꓱ ꓢꓴ ꓢꓲ ꓐꓯ ꓳ ꓡꓰ ꓐꓱ ꓡꓯ ꓐꓱ ꓫꓵꓽ ꓬꓲ ꓠꓽ꓿ ꓮ ꓣꓳ ꓦ ꓡꓱ ꓢꓴ ꓖꓶ ꓕꓲ ꓐꓱ ꓟ ꓠꓽ ꓲ-ꓢꓲ-ꓔꓷ ꓐꓯ ꓕꓽ ꓪꓴꓸ ꓡꓯꓼ ꓢꓷꓸ ꓔꓳ ꓫꓵꓽ ꓖꓶ ꓠꓬꓹ ꓥ ꓢꓷ꓿ ꓦꓯꓸ ꓞꓲ ꓣꓳ ꓢꓴ ꓠꓽ ꓟꓽ ꓙꓽ ꓜꓲꓼ ꓢꓲꓽ ꓥ ꓢꓷ꓿ ꓤ ꓠꓱ ꓕꓱ ꓖꓶ ꓢ-ꓓꓲ-ꓢꓲ-ꓗꓴ ꓢꓴ ꓢꓴ ꓠꓽ ꓬꓲ ꓢꓷꓸ ꓥꓳ ꓟꓽ ꓥ꓿ ꓲ-ꓢꓲ-ꓔꓷ ꓐꓯ ꓟ ꓫꓵꓽ ꓔꓯ ꓐꓯ ꓐꓯ ꓠꓬ ꓢꓲ ꓒꓽ ꓬꓰ-ꓢꓴ ꓟꓲ ꓠꓯ ꓗꓪ ꓡ ꓗꓷ ꓪꓴꓸ ꓟ ꓬꓲ ꓪꓴꓸ ꓕꓲ ꓘꓶꓽ ꓟ ꓙꓵꓻ ꓠ ꓔ ꓢꓷꓸ ꓠ ꓔ꓿ ꓠꓬꓲ ꓗꓷ ꓕꓲ ꓘꓶꓽ ꓟ ꓠꓽ ꓠꓲ ꓬꓲ ꓙꓲˍ ꓟ ꓬꓰˍ ꓐꓯˍ ꓟꓲ ꓟꓽ ꓧ ꓟꓽ ꓧ ꓓꓵꓽ ꓙꓽ ꓢꓲ ꓠꓬꓲ ꓬꓲ ꓔꓯ ꓟꓳꓻ ꓡꓰ ꓕꓽ ꓟꓳꓻ ꓡꓰ ꓢꓴ ꓕꓲ ꓜꓴꓻ ꓟ ꓠꓲꓹ ꓟ ꓠꓯꓺ ꓡꓰ ꓢꓲ ꓬꓲ ꓔꓯ ꓠꓬ ꓢꓶꓽ ꓠꓽ ꓢꓲ ꓠꓬꓲ ꓬꓲ ꓔꓯ ꓫꓵꓻ ꓝꓲ ꓠꓹ ꓟ ꓐꓱ ꓬꓲ ꓔꓯ ꓚꓽ ꓛꓽ ꓔꓲ ꓕꓯ ꓔꓶꓸ ꓗꓪ ꓛꓲ ꓖꓴ ꓡꓰ ꓗꓷ ꓡꓰ ꓪ꓿ ꓕꓯ ꓔꓶꓸ ꓗꓷ ꓓꓴ ꓟ ꓗꓪ ꓟꓬꓽ ꓶꓻ ꓮ ꓟꓶ ꓬꓲ ꓪꓽ ꓬꓲ ꓟꓲ ꓠꓽ ꓐꓯ ꓠꓲꓹ ꓟꓽ ꓫꓵ ꓡꓰ ꓖꓶ ꓙꓲ ꓚꓱꓹ ꓟꓬꓽ ꓗꓪ ꓠꓯꓼ ꓠꓲ ꓕꓯ ꓔꓶꓸ ꓖꓴ ꓛꓳ ꓐꓯ ꓕꓯ ꓠꓲ ꓡꓯꓼ ꓐꓳ ꓔꓶꓸ ꓓꓴ ꓟ ꓫꓬꓹ ꓔꓴ ꓗꓪ ꓖꓶ ꓡꓯꓼ ꓐꓳ ꓔꓶꓸ ꓓꓴ ꓔꓴ ꓗꓪ ꓖꓶ ꓡꓯꓼ ꓐꓳ ꓔꓶꓸ ꓓꓴ ꓥ꓿ ꓮꓸ ꓫꓵ ꓮꓸ ꓫꓵ ꓟ ꓡꓯꓼ ꓐꓳ ꓔꓶꓸ ꓓꓴ ꓟ ꓪꓴꓸ ꓡꓰ ꓬꓰ ꓪꓴꓸ ꓡꓰ ꓖꓶ ꓥ ꓘꓶꓸ ꓗꓹ ꓛꓲ ꓓꓴ ꓟ ꓠꓲꓹ ꓟꓲ ꓠꓲ ꓕꓱ ꓗꓪ ꓡꓳ ꓓꓰ ꓟ ꓗꓳ ꓑꓳ ꓕꓱ ꓡꓱ ꓡꓱ ꓗꓷ ꓐꓯ ꓓꓴ ꓟ ꓗꓷ ꓕꓱ ꓗꓪ ꓬꓲ ꓙꓱꓽ ꓔꓶ ꓦ ꓠꓲ ꓪꓴꓸ ꓕꓲ ꓟ ꓟ ꓔꓯ ꓥ ꓘꓶꓸ ꓠꓲꓹ ꓘꓪ ꓫꓵˍ꓿ ꓬꓳ-ꓦ ꓡꓱ ꓢꓴ ꓥꓳ ꓐꓯ ꓪꓴꓸ ꓕꓲ ꓟ ꓟ ꓥꓳ ꓫꓵꓽ꓿ ꓪꓴꓸ ꓕꓲ ꓟ ꓟ ꓟꓽ ꓙꓳˍ ꓚꓬ ꓐꓯ ꓠꓲꓹ ꓟꓲ ꓣꓳ ꓕꓱ ꓗꓪ ꓜꓲꓼ ꓓꓴ ꓟ ꓬꓲ ꓑꓶꓸ ꓟꓽ ꓙꓳˍ꓿ If Christ had not risen, we have no cause ꓐꓯ ꓫꓵꓽ꓿ ꓟꓽ ꓢꓯꓸ ꓬꓲꓼ ꓡ ꓚꓰꓼ ꓥꓳ ꓐꓯ ꓠꓽ ꓠꓲꓹ ꓟꓲ ꓣꓳ ꓜꓲꓼ ꓡꓯꓽ ꓘꓳ ꓬꓲ ꓑꓶꓸ ꓟꓽ ꓙꓳ꓾ ꓟꓳꓻ ꓡꓯꓽ ꓘꓳ ꓬꓲ ꓑꓶꓸ ꓟꓽ ꓙꓳ꓿ ꓥ ꓡꓰ ꓕꓲ ꓗꓪ ꓟꓽ ꓠꓬꓹ꓾ ꓠꓴ ꓪꓽ ꓡꓰ ꓕꓲ ꓗꓪ ꓟꓽ ꓠꓬꓹ꓿ ꓢꓯꓸ ꓬꓲꓼ ꓡ ꓓꓴ ꓕꓲ ꓟ ꓟ ꓠꓬ ꓬꓲ ꓚꓰ ꓓꓽ ꓟ ꓥ ꓪ꓾ ꓬꓲ ꓡꓽ ꓥ ꓪ꓿ ꓖꓳ ꓕꓯ ꓘꓶꓽ ꓫꓵꓽ ꓡꓱ ꓗꓪ ꓠꓲ ꓢꓯꓸ ꓬꓲꓼ ꓡ ꓕꓲ ꓛꓱꓽ ꓟꓽ ꓐꓯ ꓢꓲ ꓬꓲ ꓪꓴꓸ ꓠꓯꓼ ꓠꓲ ꓝꓴꓲ ꓖꓽ ꓖꓶ ꓠꓹ ꓟ ꓐꓯꓳ ꓫꓵꓽ꓿ ꓕꓯ ꓢꓯꓸ ꓬꓲꓼ ꓡ ꓟ ꓗꓷ ꓫꓸ ꓠꓯꓼ ꓟ ꓟꓸ ꓟꓲ ꓟꓸ ꓢꓴ ꓐꓴ ꓠꓬ ꓡꓯꓼ ꓫꓵ ꓪꓽ ꓪꓽ ꓡ ꓥꓳ ꓟꓳ꓿ ꓖꓳ ꓡꓱ ꓟꓲ ꓢꓯꓸ ꓬꓲꓼ ꓡ ꓟ ꓙꓳˍ ꓧꓪꓽ ꓠꓲ ꓝꓴꓲ ꓐꓰ ꓫꓬꓹ ꓟ ꓔꓯ ꓧꓪꓸ ꓡꓰˍ ꓥ꓿ ꓮ ꓕꓯ ꓢꓯꓸ ꓬꓲꓼ ꓡ ꓟ ꓙꓳˍ ꓧꓪꓽ ꓠꓲ ꓟꓴꓽ ꓗꓪ ꓗꓴꓷꓼ ꓗꓪ ꓪꓴ-ꓢ ꓬꓲ ꓙꓵꓽ ꓠꓬꓲꓸ ꓕꓲ ꓟꓲꓽ ꓕꓯ ꓗꓪ ꓮꓽ ꓐꓽꓳ ꓐꓯˍ ꓟ ꓣꓳ ꓙꓵꓽ ꓪ ꓟꓶ ꓡꓰꓳ ꓐꓯꓳ ꓫꓵꓽ꓿ ꓕꓱ ꓟ ꓣꓳ ꓟꓽ ꓢꓷꓸ ꓔꓳꓸ ꓫꓵꓽ ꓟꓽ ꓥ꓿ ꓳ ꓡꓱ ꓗꓷ ꓬꓲ ꓢꓲ ꓔꓶꓸ ꓐꓯˍ ꓟ ꓑꓶꓸ ꓓꓴ ꓥ꓿ ꓢꓯꓸ ꓬꓲꓼ ꓡ ꓐꓯˍ ꓟ ꓔꓯ ꓕꓱ ꓟ ꓬꓲ ꓟꓸ ꓟꓲꓽ ꓠꓬ ꓕꓱ ꓗꓪ ꓕꓱ ꓡꓱ ꓥ ꓪ꓿ ꓬꓲ ꓬꓰ ꓢꓲ ꓠꓬ ꓕꓱ ꓡꓱ ꓥꓳ꓿ ꓖꓳ ꓕꓯ ꓮꓽ ꓘꓶꓸ ꓬꓳꓹ ꓚꓬ ꓓꓴ ꓟ ꓠꓽ ꓠꓲ ꓖꓳ ꓡꓱ ꓙꓰ ꓐ ꓡ ꓓꓴ ꓟ ꓬꓲ ꓙꓵꓽ ꓪ ꓟ ꓠꓽ ꓠꓲ ꓮꓸ ꓫꓵ ꓥ ꓐꓯ ꓕꓽ ꓣꓳ ꓝꓴꓲ ꓟ ꓔꓯ ꓢꓲ ꓒꓽ ꓬꓰ-ꓢꓴ ꓠꓲ ꓟꓯꓻ ꓙ ꓗꓷ ꓢꓲ ꓠꓲ ꓬꓲ ꓚꓲ ꓛꓬ ꓢꓲ ꓡꓰ ꓖꓳ ꓟ ꓔꓯ ꓠꓴ ꓟꓲ ꓥꓳ ꓕꓲ ꓘꓶꓽ ꓥꓪ ꓢꓯꓼ ꓠꓲ ꓥ ꓮꓽ ꓠꓴ ꓬꓰ ꓗꓷ ꓪꓴ ꓫꓬ ꓠꓯ ꓩꓮꓲ ꓩ ꓟ ꓟꓳ ꓐꓯ ꓕꓲ ꓟ ꓕꓲ ꓧꓪ ꓥ ꓬꓲ ꓢꓲ ꓟ ꓔꓯ ꓥ ꓮꓽ ꓔꓲ ꓐꓯ ꓠ ꓗꓹ ꓣꓳ ꓫꓵ꓿ ꓮ ꓔꓳ ꓠꓬꓲ ꓕꓴ ꓟ ꓔꓯ ꓐꓯ ꓕꓲ ꓠꓬꓲ ꓢꓲ ꓗꓷ ꓓꓴ ꓕꓲ ꓟ ꓟ ꓕꓲ ꓗꓷ ꓫꓬ ꓠꓯ ꓕꓲ ꓟ ꓟ ꓕꓲ ꓡꓰ ꓗꓷ ꓕꓲ ꓟ ꓟ ꓪꓴꓸ ꓔꓲ ꓔꓯ ꓢꓲ ꓕꓲ ꓡꓰ ꓑ ꓢꓲ ꓕꓲ ꓗꓷ ꓐꓰ ꓡꓰ ꓟꓽ ꓢꓯꓸ ꓡ ꓐꓱ ꓫꓵ꓿ ꓥ ꓡꓯ ꓗꓹ ꓦꓲ ꓪ ꓐꓯ ꓟꓽ ꓢꓷꓸ ꓙꓳ꓿ ꓥ ꓙ ꓒꓴ ꓢꓲ ꓛꓳꓽ ꓔ ꓪꓴꓸ ꓟ ꓟꓳ ꓢꓲ ꓔꓯ ꓥ ꓠꓴ ꓕꓲ ꓫꓵꓽ ꓗꓷ ꓟꓽ ꓛꓳꓽ ꓥ ꓐꓯ ꓖꓳ ꓫꓬ ꓠꓯ ꓔꓯ ꓕꓯ ꓟ 1 ꓪꓳꓼ 1.5 ꓪꓳꓼ ꓕꓯ ꓟ ꓗꓷ 1.5 ꓪꓳꓼ ꓢꓲ ꓕꓲ ꓡꓰ ꓔꓯ ꓢꓲ ꓗꓷ ꓪ ꓬꓲ ꓥꓳ ꓐꓯ ꓠꓲ ꓮ ꓑ ꓪꓴꓽ ꓗ ꓣꓳ ꓫꓵ꓿ ꓕꓲ ꓡꓰ ꓔꓯ ꓢꓲ ꓗꓷ ꓩꓴ ꓐꓯ ꓕꓲ ꓗꓪ ꓡ ꓓꓴ ꓟ ꓕꓲ ꓟ ꓔꓯ ꓢꓰꓼ ꓢꓲ ꓜꓰꓻ ꓣꓳ ꓡ ꓪꓳ ꓫꓬ ꓠꓯ꓿ ꓪꓴꓸ ꓠꓽ ꓣꓳ ꓦ ꓡꓱ ꓢꓴ ꓕꓲ ꓛꓱꓽ ꓗꓪ ꓥ ꓟꓲ ꓪꓴ-ꓢ ꓐꓯ ꓓꓴ ꓠꓬꓲ ꓪꓴ-ꓢ ꓠꓲ ꓚꓴꓽ ꓬꓰ ꓣꓳ ꓔꓯ ꓖꓳ ꓡꓱ ꓚꓰꓼ ꓖꓶ ꓔ ꓐꓯ ꓓꓴ ꓠꓬꓲ ꓣꓳ ꓔꓯ ꓠꓬ ꓮ ꓑ ꓪꓴꓽ ꓗ ꓡꓰ ꓫꓵ ꓮꓽ ꓠꓴ ꓟꓽ ꓙꓳ ꓐꓯ ꓓꓴ ꓟ ꓖꓳ ꓡꓱ ꓢꓲ ꓠꓬꓲ ꓕꓲ ꓢꓲ ꓕꓲ ꓑ ꓢꓯꓼ ꓟꓬ ꓐꓯ ꓟ ꓕꓱ ꓡꓱ ꓥꓳ꓿ ꓕꓱ ꓟ ꓟꓽ ꓢꓷꓸ ꓔꓳꓸ ꓫꓵꓽ ꓟꓽ ꓥ꓿ ꓪꓴꓸ ꓡꓰ ꓖꓶ ꓟ ꓕꓲ ꓘꓶꓽ ꓤ ꓐꓯ ꓦ ꓢꓯꓼ ꓠꓲ ꓣꓳ ꓠꓲꓹ ꓟꓲ ꓮꓽ ꓔꓲꓸ ꓓꓵꓽ ꓙꓽ ꓠꓬꓲ ꓠꓹ ꓔ ꓓꓴ ꓟꓲ ꓖꓳ ꓡꓱ ꓐꓯ ꓟꓲ ꓠꓯ ꓗꓪ ꓬꓰ-ꓢꓴ ꓡ ꓢꓲ ꓫꓵꓻ ꓠ ꓔ ꓐꓯ ꓓꓴ ꓟ ꓡꓰ ꓮ ꓡꓲ ꓔ ꓠꓲ ꓪꓴꓸ ꓡꓰ ꓗꓹ ꓬꓲ ꓪꓽ ꓐꓱ ꓫꓵ꓿ ꓮ ꓕꓯ ꓢꓷꓸ ꓢꓴ ꓟ ꓢꓷꓸ ꓔ ꓥꓳ꓿ ꓪꓴꓸ ꓡꓰ ꓖꓶ ꓟꓶ ꓫꓵ ꓫꓵ ꓗꓹ ꓬꓰ ꓐꓯ ꓥ ꓡꓰ ꓕꓲ ꓘꓶꓽ ꓘꓶꓽ ꓟ ꓟꓲ ꓬꓲ ꓐꓷ ꓚꓬ ꓟ ꓳ ꓟ ꓖꓶ ꓥ ꓐꓴ ꓡꓯꓼ ꓐꓯ ꓢꓲ ꓠꓲ ꓠꓲꓹ ꓟꓲ ꓐꓯ ꓗ ꓠꓲ ꓫꓵ ꓟ ꓡꓳ ꓙꓰ ꓕꓳ ꓶ 12 ꓕꓱ ꓗꓪ ꓙꓳˍ ꓟ ꓟꓸ ꓟꓲ ꓗꓪ ꓚꓳ ꓙꓳˍ ꓥꓳ꓿ ꓬꓲ ꓝꓲꓸ ꓝꓲꓸ ꓠꓬ ꓟꓽ ꓐꓱ ꓗꓹ ꓠꓬ ꓬꓲ ꓙꓽ ꓘꓶꓸ ꓖꓬ ꓟ ꓑꓶꓸ ꓓꓴ ꓠꓲ ꓡꓳ ꓙꓰ ꓕꓳ ꓶ 12 ꓕꓱ ꓬꓲ ꓪꓴꓸ ꓔꓲ ꓑꓶ ꓟ ꓬꓲ ꓚꓰꓸ ꓪꓴꓸ ꓟꓽ ꓥ꓿ ꓪꓴꓸ ꓗꓪ ꓚꓳ ꓗꓳ ꓑꓳ ꓠꓬ ꓓꓳ ꓙꓰ꓾ ꓓꓳ ꓙꓰ ꓗꓪ ꓚꓳ ꓠꓬ ꓗꓳ ꓑꓳ ꓗꓳ ꓑꓳ ꓕꓱ ꓡꓰ ꓝꓸ ꓖꓬ ꓥꓳ꓿ ꓮ ꓗꓪ ꓗꓪ ꓓꓳ ꓬꓰ ꓥ ꓢꓷ꓿ ꓕꓲ ꓠꓬꓲ ꓙꓳˍ ꓕꓯ ꓠꓬꓲ ꓬꓲ-ꓢꓷ-ꓡꓰ ꓐꓴ ꓮꓽ ꓙꓵ ꓔꓯ ꓧꓳꓽ ꓓꓳ ꓠꓹ ꓟ ꓐꓱ ꓶ ꓬꓲ ꓪꓽ ꓬꓲ-ꓙꓲ ꓟꓵˍ ꓠꓬꓹ ꓙꓳ꓿ ꓬꓲ-ꓙꓲ ꓟꓵˍ ꓠꓬꓹ ꓕꓯ ꓠꓬꓲ ꓩ-ꓡꓳ ꓪ ꓔꓲꓸ ꓟ ꓖꓶ ꓠꓲ ꓘꓪ ꓒꓴ ꓥꓪ ꓗꓸ ꓗꓹ ꓛꓲ ꓠꓹ ꓮ ꓠꓱ ꓟꓲ ꓠꓱ ꓥꓳꓽ ꓟ ꓠꓲ ꓐꓳ ꓦ ꓢꓯ꓿ ꓬꓳ-ꓢꓷ ꓔꓯ ꓟꓽ ꓢꓷꓸˍ ꓟ ꓪ ꓔꓲꓸ ꓐꓰ ꓬꓲ-ꓙꓲ ꓢꓲꓽ ꓒ ꓐꓴ ꓓꓳ ꓡꓳ ꓐꓯ ꓫꓵ꓿ A king that knew not Joseph. ꓮ ꓘꓶꓸ ꓐꓯ ꓪꓴꓸ ꓡꓰ ꓮ ꓡꓲ ꓥ꓿ ꓮ ꓘꓶꓸ ꓠ ꓠꓹ ꓙꓵꓻ ꓠꓹ ꓪꓴꓸ ꓡꓰ ꓐꓯ ꓫꓵ ꓠꓯ ꓬꓲ ꓟꓸ ꓟꓲ ꓟ ꓠꓽ ꓠꓲ ꓬꓲ ꓑ ꓪꓽ ꓗꓷ ꓟꓽ ꓢꓷꓸ꓿ ꓬꓲ ꓮ ꓡꓲ ꓫꓵꓽ ꓞꓳ ꓤ ꓥ ꓡꓰ ꓟꓽ ꓢꓷꓸ꓿ ꓬꓳ-ꓢꓷ ꓐꓯ ꓢꓴ ꓟꓽ ꓢ ꓞꓲꓼ ꓡꓰ ꓫꓵꓻ ꓖꓴ ꓪ꓿ ꓮ ꓟꓶ ꓠꓽ ꓣꓳ ꓢꓲ ꓕꓱ ꓡꓰ ꓔꓬ ꓥꓳ ꓐꓯ ꓕꓱ ꓟ ꓞꓳ ꓤ ꓬꓲ ꓫꓴꓹ ꓠꓬ ꓕꓲ ꓔ ꓐꓷˍ꓿ ꓣꓳ ꓖꓶ ꓮ ꓟꓶ ꓦꓬꓼ ꓠꓬꓲ ꓗꓪ ꓮ ꓔꓲꓸ ꓬꓰ ꓟꓴ ꓠꓴ ꓔꓳꓸ ꓫꓬꓼ ꓠꓯ ꓣꓳ ꓠꓽ ꓢꓷꓸ ꓖꓶ ꓣꓳ ꓗꓸ ꓠꓲꓹ ꓢꓲ ꓗꓪ ꓖꓼ ꓡ ꓢꓴ ꓐꓴ ꓖꓶ ꓮ ꓡꓲ ꓗꓹ ꓬꓰ ꓢꓲ ꓠꓲ ꓣꓳ ꓠꓲꓹ ꓟꓲ ꓔꓴ ꓗꓪ ꓕꓱ ꓡꓱ ꓠꓬꓲ ꓫꓵꓽ ꓥ꓿ ꓮ ꓟꓶ ꓟꓶ ꓤ ꓟꓽ ꓥ ꓕꓯ ꓣꓳ ꓔꓴ ꓗꓪ ꓠꓬꓹ ꓢꓴ ꓖꓶ ꓤ ꓠꓱ ꓔꓯ ꓟꓸ ꓠ ꓔꓳ ꓮ ꓡꓲ ꓗꓹ ꓡꓰ ꓢꓲ ꓕꓯ ꓠꓬꓲ ꓐꓯ ꓟ ꓗꓪ ꓣꓳ ꓑꓲ ꓡ ꓥ ꓐꓯ ꓣꓳ ꓟꓽ ꓟꓸ ꓕꓯ ꓡꓰ ꓢꓲ ꓢꓷꓸ ꓮ ꓡꓲ ꓗꓹ ꓢꓲ ꓣꓳ ꓠꓽ ꓦ ꓡꓱ ꓢꓴ ꓐꓯ ꓐꓯ ꓠꓬꓹ ꓥ꓿ ꓦ ꓡꓱ ꓐꓯ ꓓꓴ ꓟ ꓫꓵꓽ ꓔꓯ ꓐꓯˍ꓾ ꓪꓴ-ꓢ ꓐꓯ ꓓꓴ ꓟ ꓡꓰ ꓮ ꓡꓲ ꓫꓵꓽ ꓔꓯ ꓐꓯˍ꓾ ꓟꓽ ꓟꓸ ꓥꓳ ꓐꓯ ꓥꓳ ꓐꓯ ꓠꓲ ꓠꓬꓲꓽ ꓜꓶ ꓟꓽ ꓗꓷ ꓬꓰ ꓕꓯ ꓠꓲ ꓜꓲ-ꓣꓳ ꓪꓴꓸ ꓡꓰ ꓗꓷ ꓬꓰ ꓐꓷˍ ꓞꓳ ꓤ ꓬꓲ ꓫꓱꓽ ꓟ꓿ ꓮ ꓕꓯ ꓬꓲ-ꓢꓷ-ꓡꓰ ꓐꓴ ꓘꓴꓽ ꓗꓪ ꓥ ꓟꓲ ꓪꓴꓸ ꓡꓰ ꓗꓷ ꓡꓰ ꓐꓷ꓾ ꓪꓴ-ꓢ ꓐꓯ ꓓꓴ ꓟ ꓡꓰ ꓞꓳ ꓟꓳꓽ ꓞꓳ ꓟꓳꓽ ꓕꓱ ꓕꓲ ꓢꓷꓸ ꓔ ꓐꓷ꓿ ꓮ ꓕꓯ ꓬꓲ-ꓙꓲ ꓪ ꓔꓲ ꓪꓴꓸ ꓕꓱ ꓠꓽ ꓠꓲ ꓧꓶꓸ ꓕꓯ ꓕꓽ ꓬꓳ-ꓢꓷ ꓮ ꓡꓲ ꓟ ꓥ꓿ ꓬꓳ-ꓢꓷ ꓐꓯ ꓓꓳ ꓠꓲ ꓬꓲ-ꓙꓲ ꓕꓲ ꓗꓴꓷꓼ ꓡꓱꓸꓼ ꓔꓯ ꓚꓬꓴ ꓟꓶ ꓡꓯ ꓗꓷ꓿ ꓥ ꓕꓽ ꓟ ꓔꓯ ꓫꓸ ꓟꓳ ꓐꓯ ꓢꓲ ꓠꓲ ꓬꓲ-ꓢꓷ-ꓡꓰ ꓞꓳ ꓤ ꓔꓯ ꓔꓴ ꓗꓪ ꓕꓲ ꓡꓰ ꓠꓬꓹ ꓝꓲ ꓫꓵꓽ ꓥ ꓐꓯ ꓕꓲ ꓘꓶꓻ ꓡꓰ ꓟꓽ ꓢꓷꓸ ꓮꓽ ꓙꓵ ꓟꓲ ꓖꓴ꓿ ꓖꓳ ꓡꓱ ꓥ ꓟꓲ ꓪꓴ-ꓢ ꓠꓽ ꓟꓽ ꓟꓲ 430 ꓘꓳꓼ ꓛꓲ ꓡꓳ ꓐꓯ ꓕꓽ ꓬꓲ ꓪꓽ ꓦꓬꓼ ꓠꓬꓲ ꓕꓲ ꓘꓳꓼ ꓟ ꓮꓽ ꓗꓪ ꓚꓴ ꓪꓴꓸ ꓔꓴ ꓓꓴ ꓟ ꓣꓳ ꓕꓲ ꓡꓰ ꓟꓽ ꓥ꓿ ꓬꓲ ꓪꓽ ꓔꓯ ꓮ-ꓐꓲ ꓐꓯ ꓫꓵ ꓕꓲ ꓦ ꓐ ꓙꓳ꓿ ꓮ-ꓐꓲ ꓐꓯ ꓕꓽ ꓣꓳ ꓔꓯ ꓠꓬ ꓮ ꓡ 400 ꓛꓲ ꓟ ꓥ ꓢꓲ 300 ꓛꓲ ꓟ ꓥ ꓢꓲ ꓬꓲ ꓪꓽ ꓔꓯ ꓠꓲ ꓟꓴ ꓗ ꓣ ꓐꓯ ꓥꓳ ꓥ꓿ ꓬꓲ ꓪꓽ ꓦꓬꓼ ꓠꓬꓲ ꓗꓪ 10 ꓠꓬꓲ ꓕꓲ ꓠꓬꓲ ꓟ ꓗꓪ ꓠꓽ ꓠꓲ ꓕꓱ ꓡꓱ ꓬꓰ ꓐꓯ ꓢꓲ ꓪꓴ-ꓢ ꓠꓲ ꓬꓲ ꓪꓽ ꓔꓯ ꓐꓯ ꓖꓶ ꓡꓳ ꓙꓳ꓿ ꓕꓱ ꓟ ꓠꓬ ꓟꓳ-ꓫꓲ ꓐꓴ ꓔꓯ ꓡꓯꓼ ꓫꓵ ꓢꓯꓼ ꓖꓶ ꓢꓲ ꓠꓬꓲ ꓕꓲ ꓕꓳ ꓠꓯ ꓧꓳꓽ ꓓꓳ ꓓꓴ ꓬꓰ ꓟ ꓠꓴ ꓪꓽ ꓐꓯ ꓡꓯꓼ ꓙ ꓖꓶ ꓟ ꓳ ꓡꓱ ꓖꓶ ꓕꓲ ꓗꓪ ꓚꓴꓸ ꓓꓳ ꓬꓰ ꓕꓽ ꓠꓴ ꓪꓽ ꓔꓯ ꓔꓲ ꓟꓽ ꓞꓲꓽ ꓩꓴ ꓕꓽ ꓠꓽ ꓠꓲ ꓥ ꓖꓶ ꓧꓳꓽ ꓟꓽ ꓠꓶꓸ ꓔ ꓬꓲ-ꓙꓲ ꓟꓵꓽ ꓬꓲ ꓫꓱꓹ ꓟ ꓓꓴ ꓠꓴ ꓪꓽ ꓔꓯ ꓠꓷꓼ ꓬꓲ ꓖꓴ ꓐꓷˍ꓿ ꓕꓱ ꓟ ꓣꓳ ꓔꓯ ꓖꓶ ꓟꓳ ꓮ ꓟꓶ ꓦꓬꓼ ꓠꓬꓲ ꓣꓳ ꓖꓶ ꓧꓪꓸ ꓛꓲ ꓓꓴ ꓕꓲ ꓟ ꓔꓲ ꓥꓳ ꓐꓱ ꓫꓬ ꓠꓯ ꓪꓴꓸ ꓐꓯ ꓟꓳꓸ ꓗꓷ ꓣ ꓙ-ꓠꓬꓲ-ꓣꓲ ꓟꓽ ꓥ꓿ ꓮ-ꓐꓲ ꓮ-ꓐꓲ ꓐꓯˍ ꓟ ꓖꓳ ꓕꓲ ꓦ ꓟ 10 ꓠꓬꓲ ꓕꓲ ꓠꓬꓲ ꓟ ꓔꓯ ꓠꓴ ꓪꓽ ꓠꓬ ꓮ ꓣꓳ ꓕꓲ ꓘꓳꓼ ꓛꓲ ꓙꓳ ꓫꓵꓽ ꓬꓲ ꓐꓼ ꓖꓶ ꓟꓽ ꓙꓳ ꓫꓵꓽ ꓬꓲ ꓠꓬꓲ ꓢꓶꓽ ꓟ ꓖꓶ ꓐꓬ ꓐꓯ ꓟꓽ ꓠ ꓔꓳ ꓫꓵꓽ ꓬꓲ ꓠꓸ ꓑꓳ ꓟ ꓖꓶ ꓠꓴꓽˍ ꓐꓯ ꓟꓽ ꓠ ꓔꓳ ꓫꓵꓽ ꓬꓲ ꓦꓲ ꓟꓶ ꓟ ꓖꓶ ꓐꓳ ꓐꓳˍ ꓔꓳ ꓫꓵꓽ ꓪꓴꓸ ꓠꓬꓲ ꓘꓶꓽ ꓟ ꓪꓴ-ꓢ ꓕꓳ ꓶ ꓟꓲ ꓟꓽ ꓙꓳˍ ꓥ꓿ ꓪꓴꓸ ꓡꓰ ꓖꓶ ꓮꓽ ꓘꓶꓸ ꓐꓲꓽˍ ꓟ ꓕꓲ ꓘꓶꓽ ꓐꓯˍ ꓥ꓿ ꓪꓴꓸ ꓔ ꓣꓳ ꓪꓴꓸ ꓡꓰ ꓔ ꓕꓽ ꓢꓲ ꓐꓲꓽˍ ꓐꓯ ꓥꓳ ꓡꓰ ꓕꓲ ꓘꓳꓼ ꓛꓲ ꓙꓳ ꓫꓵꓽ ꓕꓲ ꓦꓲ ꓗꓪ ꓕꓲ ꓟ ꓙꓳ꓿ ꓠꓴ ꓪꓽ ꓣꓴ ꓢꓲ ꓠꓲ ꓮꓽ ꓚꓲ ꓐꓲ ꓞꓳ ꓦ ꓬꓲ ꓤ ꓟ ꓗꓹ ꓔꓲ ꓚ ꓖꓪ ꓗꓴ ꓠꓯ ꓣꓳ ꓗꓹ ꓗꓹ ꓢꓯꓼ ꓓꓴ ꓬꓰ ꓐꓯ ꓔ ꓠꓬꓲ ꓢ ꓦꓬꓼ ꓟ ꓬꓲ ꓤ ꓟ ꓚꓲ ꓐꓲ ꓚ ꓖꓪ ꓥꓪ 14 ꓠꓬꓲ 4 ꓠꓬꓲ ꓥ 10 ꓠꓬꓲ 11 12 13 14 14 ꓠꓬꓲ ꓕꓲ ꓠꓬꓲ ꓟ ꓔꓯ ꓠꓯ ꓠꓲ ꓠꓴ ꓪꓽ ꓮ ꓡꓲ ꓕꓲ ꓦꓲ ꓥ ꓟꓲ ꓕꓲ ꓠꓬꓲ ꓫꓵꓽ ꓙꓽ ꓖꓶ ꓤ ꓐꓯ ꓙꓳ꓿ 14 ꓠꓬꓲ ꓕꓲ ꓠꓬꓲ ꓟ ꓗꓪ ꓠꓲ ꓟꓶꓼ ꓘꓶꓽ ꓝꓲꓸ ꓑꓲ ꓡ ꓕꓽ ꓠꓴ ꓕꓲ ꓒ ꓥ ꓕꓲ ꓒ ꓬꓰ ꓟꓽ ꓓ꓿ ꓮ ꓡꓲ ꓕꓲ ꓦꓲ ꓥ ꓟꓲ ꓟꓶꓼ ꓘꓶꓽ ꓟꓲ ꓜꓲꓼ ꓡꓳ ꓐꓯ ꓟ ꓗꓪ ꓫꓵ ꓕꓽ ꓮ ꓣꓳ ꓖꓳ ꓟ ꓢꓰꓼ ꓠꓽ ꓔ ꓥ ꓙꓳ꓿ ꓮ ꓣꓳ ꓟ ꓢꓰꓼ ꓕꓽ ꓮꓽ ꓔꓳ ꓔꓳ ꓖꓶ ꓢꓰꓼ ꓟꓽ ꓓ꓿ ꓟꓽ ꓢꓰꓼ ꓧꓶꓸ ꓕꓯ ꓗꓪ ꓮꓸ ꓫꓵ ꓐꓯ ꓖꓶ ꓬꓲ ꓢꓲꓽ ꓟ ꓓꓽ ꓓꓴ ꓕꓲ ꓦꓲ ꓕꓲ ꓟ ꓗꓷ ꓔ꓿ ꓖꓳ ꓕꓯ ꓠꓬꓲꓽ ꓘꓶꓽ ꓕꓲ ꓘꓶꓽ ꓟ ꓠꓯꓼ ꓠꓲ ꓪꓴꓸ ꓗꓪ ꓮꓸ ꓫꓵ ꓐꓯˍ꓾ ꓮꓸ ꓫꓵ ꓟꓳꓼ ꓐꓯˍ꓾ ꓫꓵꓽ ꓧꓶ ꓟꓳꓼ ꓐꓯˍ꓿ ꓪꓴꓸ ꓡꓰ ꓖꓶ ꓘꓪꓽ ꓒꓴ ꓥꓳꓽ ꓗꓪ ꓠꓯꓼ ꓠꓲ ꓦꓲ-ꓢꓲ ꓐꓯˍ꓾ HYSSOP꓿ ꓬꓲ ꓟꓲ ꓔꓲ ꓙꓳˍ꓿ ꓣꓳ ꓔꓯ ꓟꓲ ꓟꓽ ꓙꓳ ꓢꓯ ꓪꓴꓸ ꓡꓰ ꓬꓰ ꓓꓴ ꓥꓳ ꓫꓬꓼ ꓠꓲ ꓫꓵꓽ ꓧꓶ ꓓꓴ ꓟ ꓬꓲ ꓟꓳꓼ ꓟ ꓮꓽ ꓔꓯ ꓧꓪ ꓦ ꓐꓱ ꓫꓬꓼ ꓐꓷ ꓡꓰ꓿ ꓪꓴꓸ ꓡꓰ ꓗꓷ ꓬꓲ ꓟꓲ ꓕꓲ ꓫꓵꓽ ꓔꓱꓹ ꓥꓳ ꓬꓲ ꓪꓽ ꓟꓬꓱꓽ ꓗꓪ ꓪꓴꓸ ꓡꓰ ꓣꓳ ꓫꓵꓽ ꓕꓲ ꓫꓵꓽ ꓮꓽ ꓡ ꓐꓲ ꓡꓰ ꓡꓰ ꓬꓯꓼ ꓔ ꓢꓲ ꓕꓱ ꓡꓰ ꓔꓲꓹ ꓔ ꓮꓸ ꓙꓬ ꓥ ꓮꓸ ꓫꓵ ꓥ ꓟ ꓕꓱ ꓡꓰ ꓬꓲ ꓘꓴꓽ ꓘꓶꓸ ꓓꓵꓽ ꓫꓬꓼ ꓥ꓿ ꓪꓴꓸ ꓟ ꓖꓶ ꓙꓽ ꓖꓶ ꓦ ꓮ ꓟꓶ ꓕꓲ ꓫꓵꓽ ꓙꓽ ꓖꓶ ꓠ ꓔ ꓓꓴ ꓟ ꓠꓲ ꓮ ꓡꓲ ꓕꓲ ꓦꓲ ꓘꓴꓽ ꓗꓪ ꓖꓶ ꓙꓵꓽ ꓧꓶꓽ ꓙꓳ ꓟꓽ ꓓ꓿ ꓙꓵꓽ ꓧꓶꓽ ꓟ ꓔꓲꓸ ꓖꓶ ꓙꓳ ꓟꓽ ꓓ꓿ ꓞꓲ ꓡꓲ ꓠꓬꓲ ꓗꓪ ꓚꓳ ꓗꓳ ꓑꓳ ꓫꓵꓽ ꓠꓬꓲ ꓟ ꓠꓴ ꓙꓵꓽ ꓧꓶꓽ ꓦꓲ ꓘꓴꓽ ꓗꓪ ꓙꓳ ꓝꓲ ꓟꓽ ꓓ ꓐꓯ꓿ ꓮ ꓠ ꓥ ꓗꓷ ꓙꓽ ꓥ ꓐꓷ ꓟꓽ ꓙꓳ ꓝꓲ ꓢꓲ ꓫꓬ ꓫꓬ ꓟꓶ ꓗꓷ ꓖꓴ ꓕꓽ ꓫꓵꓽ ꓠꓬꓲ ꓟ ꓗꓸ ꓠꓯꓸ ꓡꓰ ꓙꓵꓽ ꓧꓶꓽ ꓟ ꓗꓪ ꓚꓳ ꓧꓪ ꓬꓰ ꓐꓯ꓿ ꓢꓯꓼ ꓲ ꓡꓯ ꓐꓯ ꓟꓽ ꓙꓳ꓿ ꓥ ꓐꓲ ꓢꓲ ꓐꓯ ꓟꓽ ꓙꓳ꓿ ꓮ ꓕꓯ ꓬꓲ ꓪꓽ ꓕꓳ ꓶ ꓢꓷꓸ ꓢꓴ ꓠꓲ ꓟꓳ ꓮ ꓠꓲ ꓥꓳ ꓗꓪ ꓵ ꓠꓬꓲ ꓢꓴ ꓠꓲ ꓐꓯ ꓕꓯ ꓠꓲ ꓗꓪ ꓬꓲ ꓐꓽ ꓗꓪ ꓦꓲ ꓘꓴꓽ ꓟ ꓥ ꓪ ꓫꓵꓽ ꓗꓪ ꓬꓲ ꓐꓽ ꓗꓪ ꓢꓲ ꓪꓴꓸ ꓡꓰ ꓡꓴ ꓗꓶꓸ ꓤ ꓤ ꓗꓪ ꓗꓷ ꓢꓲ ꓛꓬ ꓦ ꓚꓰ ꓮ ꓙꓳ ꓦꓲ ꓬꓲ ꓘꓴꓽ ꓗꓪ ꓕꓽ ꓙꓳ ꓝꓲ ꓑ ꓑ ꓘꓴꓽ ꓗꓪ ꓕꓽ ꓓꓵꓽ ꓝꓲ ꓠꓴ ꓪꓽ ꓦꓲ ꓬꓲ ꓘꓴꓽ ꓗꓪ ꓠꓬ ꓫꓵꓽ ꓠꓬ ꓠꓬ ꓬꓲ ꓐꓵꓽ ꓡꓰ ꓕꓽ ꓞꓲ ꓓꓵꓽ ꓝꓲ ꓪꓴꓸ ꓡꓰ ꓐꓱ ꓫꓬꓼ ꓐꓷ꓿ ꓮ ꓘꓰ ꓪꓴꓸ ꓠꓬꓲ ꓟ ꓙꓽ ꓖꓶ ꓙꓳ꓿ ꓮ ꓕꓯ ꓠꓴ ꓪꓽ ꓕꓱ ꓡꓱ ꓙꓽ ꓖꓶ ꓓꓴ ꓟ ꓠꓲ ꓫꓵꓽ ꓠꓬꓲ ꓐꓱ ꓶ ꓥ꓿ ꓮ ꓕꓯ ꓪꓴ-ꓢ ꓠꓲ ꓪꓴꓸ ꓡꓰ ꓢꓰꓼ ꓤ ꓐꓯ ꓢꓲ ꓖꓶ ꓟꓽ ꓠꓽ ꓬꓰ꓿ ꓮ ꓟꓶ ꓕꓲ ꓘꓶꓽ ꓐꓱ ꓫꓵꓽ ꓕꓱ ꓟ ꓮꓸ ꓫꓵ ꓑꓶꓸ ꓓꓴ ꓗꓷ ꓦ ꓐꓯ ꓕꓯ ꓟꓸ ꓟꓲ ꓒꓶꓻ ꓕꓳ ꓶ ꓗꓪ ꓮꓽ ꓟꓯꓹ ꓫꓵꓽ ꓐꓯ ꓪꓴꓸ ꓡꓰ ꓖꓼ ꓔꓲ ꓤ ꓠꓲꓹ ꓟ ꓘꓴꓽ ꓗꓪ ꓗꓷ ꓦ ꓠ ꓔ ꓓꓴ ꓟ ꓠꓲ ꓪꓴ-ꓢ ꓠꓲ ꓬꓰ ꓐꓯ ꓓꓴ ꓟ ꓬꓲ ꓟꓸ ꓟꓲ ꓟꓽ ꓙꓳ ꓫꓵꓽ ꓬꓲ ꓙꓲ ꓖꓴ ꓟꓽ ꓙꓳ ꓫꓵꓽ ꓕꓲ ꓘꓶꓽ ꓡꓰ ꓟꓽ ꓟꓸ ꓦ ꓐꓷ꓿ ꓧꓶꓸ ꓕꓯ ꓬꓲ ꓙꓲ ꓟꓬ ꓛꓱꓼ ꓓꓴ ꓟ ꓠꓽ ꓠꓲ ꓗꓸ ꓠꓯꓸ ꓢꓲ ꓒꓽ ꓬꓰ-ꓢꓴ ꓦꓬꓼ ꓠꓬꓲ ꓗꓪ ꓚꓳ ꓛꓲ ꓡ ꓕꓽ ꓕꓱ ꓗꓪ ꓬꓰ ꓓꓴ ꓟ ꓕꓱ ꓗꓪ ꓬꓲ ꓔꓯ ꓙꓱꓼ ꓟ ꓗꓹ ꓕꓱ ꓡꓰ ꓪꓽ ꓠꓽ ꓪꓴ-ꓢ ꓠꓲ ꓙ ꓦꓳ ꓫꓬꓼ ꓐꓷ꓿ ꓬꓳ ꓮꓸ ꓛꓵꓽ ꓢꓰꓼ ꓮ ꓡꓲ ꓢꓰꓼ ꓖꓶ ꓢꓰꓼ ꓖꓶ ꓡꓯ ꓮ ꓡꓯ ꓮ ꓕꓽ ꓟ ꓐꓯ ꓢꓲ ꓗꓶꓸ ꓞꓹ ꓙꓲ ꓕꓲ ꓛꓲ ꓛꓲ ꓩꓴ ꓠꓳ ꓬꓲ ꓟꓽ ꓓ ꓙꓳ ꓟ ꓬꓲ ꓪꓵꓽ ꓔꓳ ꓕꓲ ꓟ ꓡꓰ ꓘꓱꓹ ꓬꓲ ꓝꓲ ꓟꓽ ꓓ ꓐꓯˍ ꓟ ꓠ ꓠꓬꓲ ꓠꓲ ꓮ ꓶ ꓢꓰꓼ ꓮ ꓪꓯꓼ ꓢꓰꓼ ꓬꓲ ꓪꓵꓽ ꓔꓳ ꓕꓲ ꓟ ꓡꓰ ꓕꓽ ꓘꓱꓹ ꓬꓲ ꓝꓲ ꓐꓯ ꓕꓽ ꓢꓰꓼ ꓒ ꓟ ꓡꓰ ꓐꓯˍ ꓮ ꓡꓲ ꓗ ꓡ ꓪꓴꓸ ꓒ ꓟ ꓬꓲ ꓪꓽ ꓖꓳ ꓡꓱ ꓔꓲ ꓮ ꓗꓪ ꓠꓯ ꓣꓱꓽ ꓚꓲ ꓛꓲ ꓜꓽ ꓔ ꓪꓴꓸ ꓡꓰ ꓗꓷ ꓕꓱ ꓟ ꓠꓯ ꓠꓲ ꓒꓲ ꓢꓯꓼ ꓥ ꓐꓯ ꓓꓴ ꓟ ꓧꓪꓸ ꓛꓲꓽ ꓠꓹ ꓟ ꓐꓱ ꓬꓲ-ꓢ-ꓬ ꓕꓳ ꓶ 53 ꓕꓱ ꓗꓪ ꓖꓶ ꓬꓲ ꓪꓵꓽ ꓔꓳ ꓕꓲ ꓟ ꓡꓰ ꓟꓽ ꓘꓱꓹ ꓬꓰ ꓐꓯ ꓓꓴ ꓟꓽ ꓢꓲ ꓒꓽ ꓬꓰ-ꓢꓴ ꓔꓯ ꓖꓴ ꓫꓬꓼ ꓠꓯ꓿ ꓳ ꓡꓱ ꓗꓷ ꓮ ꓣꓳ ꓢꓰꓼ ꓮ ꓕꓽ ꓚꓳꓸ ꓡꓰ ꓠꓴ ꓪꓽ ꓟ ꓧꓪꓸ ꓛꓲꓽ ꓥ ꓐꓯ ꓢꓲ ꓪꓴ-ꓢ ꓠꓲ ꓬꓲ ꓔꓯ ꓙꓱꓽ ꓟ ꓧꓶꓸ ꓕꓯ ꓡꓳꓹ ꓡꓰ ꓬꓰ ꓥ ꓪꓴ ꓫꓬꓼ ꓐꓷ꓿ ꓮ ꓕꓽ ꓮ ꓣꓳ ꓟ ꓢꓰꓼ ꓗꓷ ꓟ ꓢꓰꓼ ꓗꓷ ꓕꓽ ꓠꓽ ꓠꓲ ꓮ ꓟꓶ ꓠꓬꓲꓽ ꓫꓵꓽ ꓢ ꓫꓵꓽ ꓙꓳˍ ꓢꓲꓽ ꓠꓴ ꓪꓽ ꓮ ꓡꓲ ꓜꓽ ꓟ ꓜꓽ ꓐꓯ ꓜꓽ ꓠꓱ ꓕꓱ ꓦꓰꓼ ꓟꓬ ꓐꓯ ꓧꓶꓸ ꓕꓯ ꓜꓽ ꓞꓳ ꓟꓳꓻ ꓕꓱ ꓐꓯ ꓮ ꓡꓲ ꓬꓰ ꓟ ꓬꓰ ꓦꓲ ꓘꓪ ꓞꓹ ꓡꓰ ꓟꓽ ꓓ ꓫꓵꓽ ꓖꓪ ꓬꓲ ꓐꓽ ꓜꓽ ꓬꓰ ꓠꓳ꓿ ꓢꓰꓼ ꓗꓷ ꓢꓲ ꓠꓲ ꓛꓴꓻ ꓕꓽ ꓠꓲ ꓠꓲ ꓬꓲ ꓪꓽ ꓦꓲ ꓮ ꓡꓲ ꓥ ꓦꓲ ꓗꓸ ꓠꓯꓸ ꓢꓲ ꓮꓽ ꓗꓪ ꓕꓲ ꓡ ꓔꓳ ꓛꓴ ꓖꓴ ꓪꓴꓸ ꓡꓰ ꓙꓳˍ ꓢꓲ ꓠꓲ ꓠꓴ ꓪꓽ ꓟ ꓬꓲ ꓘꓴꓽ ꓕꓲ ꓔꓯ ꓠꓬꓲ ꓠꓹ ꓔ ꓥ꓿ ꓢ ꓘꓪ ꓬꓲ ꓪꓴꓸ ꓕꓲ ꓦꓬꓼ ꓟ ꓠꓽ ꓠꓲ ꓬꓲ ꓐꓽ ꓔꓶ ꓓꓳ ꓟꓽ ꓓ꓾ ꓧꓪꓽ ꓕꓲ ꓘꓰꓸ ꓖꓶ ꓔꓯꓹ ꓓꓳ ꓬꓰ ꓟꓽ ꓓ꓾ ꓑꓸ ꓑꓸ ꓕꓲ ꓘꓰꓸ ꓖꓶ ꓔꓯꓹ ꓓꓳ ꓬꓰ ꓟꓽ ꓓ꓿ ꓗꓳꓸ ꓗꓷ ꓟ ꓑꓮꓲ ꓕꓳ ꓟ ꓠꓽ ꓠꓲ ꓪꓴ-ꓢ ꓑꓮꓲ ꓥ ꓕꓱ ꓡꓱ ꓐꓯ ꓐꓷˍ꓿ ꓳ ꓟ ꓡꓰ ꓣꓳ ꓧꓶꓸ ꓕꓯ ꓵ ꓠꓬꓲ ꓕꓽ ꓠꓲꓹ ꓟ ꓘꓴꓽ ꓙꓳˍ꓿ ꓣꓳ ꓬꓲ-ꓢꓷ-ꓡꓰ ꓐꓱ ꓶ ꓐꓯ ꓢꓲ ꓬꓲ-ꓢꓷ-ꓡꓰ ꓔꓯ ꓢꓯꓸ ꓐꓯ ꓕꓽ ꓟꓽ ꓥ ꓢꓲꓽ ꓐꓷˍ ꓟ My Passover ꓐꓯˍ ꓟ ꓪꓴ-ꓢ ꓡꓰ The Lord's Passover ꓐꓯˍ ꓟ ꓪꓴ-ꓢ ꓦꓯꓸ ꓑꓸ ꓡ ꓕꓽ ꓥꓪ ꓪꓴ-ꓢ ꓕꓲ ꓟ ꓟ ꓠꓴ ꓔꓯ ꓗꓳꓸ ꓙꓰ ꓠꓹ ꓟ ꓐꓱ ꓥ ꓠꓲ ꓬꓲ ꓐꓯ ꓡꓰ ꓟꓽ ꓬꓰ ꓕꓯ ꓠꓲ ꓟꓽ ꓗꓳꓸ ꓙꓰ ꓟ ꓤ ꓪꓴ ꓟꓽ ꓐꓯ ꓧꓪ ꓬꓲ ꓪꓴꓸ ꓕꓲ ꓟ ꓟ ꓟꓽ ꓐꓯ ꓮꓽ ꓙꓵ ꓔꓯ ꓢꓰꓼ ꓩꓴ ꓓꓴ ꓥꓳ꓿ ꓮ ꓡꓲ ꓟ ꓗꓳꓸ ꓗꓷ ꓟ ꓑꓯꓹ ꓙꓳ ꓐꓯ ꓪꓴ-ꓢ ꓗꓳꓸ ꓗꓷ ꓟ ꓑꓯꓹ ꓪꓴ-ꓢ ꓠꓬ ꓠꓴ ꓔꓯ ꓗꓳꓸ ꓙꓰ ꓥꓳ ꓐꓯ ꓟ ꓬꓲ ꓟꓸ ꓟꓲ ꓕꓱ ꓡꓱ ꓙꓳ ꓐꓷ꓿ ꓖꓳ ꓕꓽ ꓮ ꓣꓳ ꓟ ꓢꓰꓼ ꓗꓷ ꓪ ꓐꓯ ꓕꓯ ꓠꓽ ꓠꓲ ꓚꓸ ꓢꓴ ꓖꓶ ꓬꓰ ꓟꓽ ꓓ꓾ ꓞꓳ ꓟꓴꓽ ꓠꓽ ꓘꓳꓼ ꓟꓽ ꓘꓴ ꓠꓬꓲ ꓕꓲ ꓤ ꓕꓲ ꓘꓰꓸ ꓤ ꓚꓸ ꓡꓯ ꓐꓳ ꓐꓯ ꓟꓽ ꓓ꓿ ꓛꓴ ꓦ ꓓꓴ ꓟ ꓑꓲꓸ ꓬꓰ ꓦ ꓓꓴ ꓟ ꓣꓳ ꓢꓲ ꓐꓯ ꓳ ꓟ ꓬꓲ ꓠꓽ ꓔ ꓙꓳ꓿ ꓮ ꓙꓰ ꓒ ꓒ ꓮ ꓔꓲ ꓬꓰ ꓟꓽ ꓓ ꓙꓳ꓿ ꓬꓲ ꓑꓰ ꓪꓴꓸ ꓡꓰ ꓛꓴ ꓤ ꓠꓽ ꓔ ꓥ ꓙꓳ꓿ ꓜꓽ ꓕꓽ ꓗꓷ ꓠꓲ ꓟꓶꓽ ꓘꓶꓽ ꓛꓲ ꓡꓳ ꓡꓯꓼ ꓗꓷ ꓪꓴꓽ ꓧꓶ ꓠꓲ ꓟꓽ ꓓ ꓐꓯ ꓢꓲ ꓮ ꓔꓯ ꓤ ꓓꓳꓽ ꓠꓬꓹ ꓐꓯ ꓠꓳ ꓙꓳ ꓟ ꓖꓶ ꓛꓲ ꓠꓲ ꓟ ꓠꓲ ꓦ ꓐꓯ ꓞꓲ ꓟ ꓬꓲ ꓐꓽ ꓖꓰ ꓓꓴ ꓬꓰ ꓪ ꓡꓰ ꓖꓪ ꓦ ꓶꓼ ꓤ ꓟꓵꓽ ꓗꓪ ꓖꓰ ꓓꓴ ꓬꓰ ꓪ ꓡꓰ ꓠꓴ ꓐꓯ ꓞꓲ ꓟ ꓚꓲ ꓐꓰ ꓙꓽ ꓖꓶ ꓦ ꓮ ꓕꓽ ꓙꓳ ꓢꓴ ꓠꓬ ꓮ ꓕꓽ ꓕꓲ ꓕꓳ ꓓꓱꓼ ꓦ ꓮ ꓜ ꓖꓶ ꓜꓽ ꓟꓽ ꓓ꓿ ꓠꓲꓹ ꓞ ꓠꓲꓹ ꓧꓳꓽ ꓜꓽ ꓙꓳ꓿ ꓮ ꓐꓶ ꓙꓽ ꓣꓳ ꓟꓲ ꓟ ꓮ ꓠꓬꓲ ꓛꓲ ꓜꓽ ꓠ ꓗꓸ ꓡ ꓬꓲ ꓟ ꓢꓲ ꓥ ꓠꓲ ꓞꓹ ꓜꓽ ꓔꓯ ꓗꓪ ꓦꓲ ꓟ ꓗꓷ ꓠ ꓡ ꓔ ꓠꓲ ꓪꓴꓸ ꓡꓰ ꓖꓳ ꓪꓴ-ꓢ ꓠꓲ no, eat quickly. ꓪ ꓔ quickly ꓐꓯ ꓓꓴ ꓟ ꓖꓶ ꓠꓱꓸ ꓐꓯ ꓖꓶ ꓙꓳ ꓠꓯ ꓟꓳ ꓪꓴꓸ ꓡꓰ ꓖꓶ ꓕꓲ ꓘꓶꓽ ꓤ ꓐꓯ ꓠꓲ ꓠꓲ ꓞꓹ ꓐꓯ ꓓꓴ ꓟ ꓪꓴ-ꓢ ꓠꓲ ꓢ ꓘꓪ ꓕꓲ ꓦꓬꓼ ꓗꓪ ꓬꓲ-ꓢꓷ-ꓡꓰ ꓕꓲ ꓗꓴꓷꓼ ꓙꓵꓽ ꓟ ꓔꓯ ꓟꓲꓽ ꓟ ꓬꓰ ꓡ ꓕꓽ ꓪ ꓔꓲ ꓗꓪ ꓚꓳ ꓑꓸ ꓗꓪ ꓛꓲ ꓙꓱꓽ ꓤ ꓟ ꓤ ꓮꓽ ꓙꓵ ꓗꓪ ꓬꓲ ꓪꓴꓸ ꓦꓵꓻ ꓡ ꓟ ꓥ ꓕ ꓑꓳꓸ ꓠꓬ ꓫꓵꓻ ꓖꓴ ꓡꓰꓳ ꓫꓵꓽ꓿ ꓪꓴ-ꓢ ꓠꓽ ꓮ ꓜ ꓮ ꓜ ꓮ ꓜ ꓬꓰ ꓗꓹ ꓠꓬ ꓐꓯ ꓕꓲ ꓗꓴꓷꓼ ꓟ ꓠꓲꓹ ꓞꓹ ꓟꓽ ꓬꓰ ꓓꓳ ꓡ ꓡꓰ ꓟꓽ ꓢꓷ꓿ ꓞꓹ ꓪꓴꓸ ꓫꓵꓽ ꓟꓲꓽ ꓥ ꓙꓳ꓿ ꓫꓵꓽ ꓫꓬ ꓖꓶ ꓙꓽ ꓟꓶ ꓓꓴ ꓟꓽ ꓥ ꓬꓰ ꓐꓯ ꓕꓽ do it now ꓟꓯꓼ ꓬꓲ ꓡꓰ ꓪꓴꓸ ꓡꓰ ꓪꓴ-ꓢ ꓠꓲ ꓕꓲ ꓕꓳ ꓬꓲ ꓪꓽ ꓔꓯ ꓪꓴꓸ ꓡꓰ ꓟꓸ ꓠꓬꓲ ꓐꓷ ꓙꓳ꓿ ꓖꓳ ꓕꓯ ꓜꓽ ꓓꓴ ꓟ ꓖꓶ ꓠꓲꓹ ꓞꓹ ꓜꓽ ꓑ ꓑ ꓔ ꓔꓲ ꓜꓽ꓿ ꓮ ꓕꓯ ꓕꓱ ꓟ ꓠꓬ ꓫꓸ ꓟ ꓦꓬꓼ ꓠꓬꓲ ꓥ ꓟ ꓑꓶꓸ ꓓꓴ ꓮ ꓟꓶ ꓕꓲ ꓫꓵꓽ ꓜꓽ ꓐꓯ ꓐꓷˍ꓿ ꓮꓽ ꓘꓶꓸ ꓘꓪꓽˍ ꓟ ꓥ ꓪꓴꓽ ꓛꓬ ꓕꓲ ꓫꓵꓽ ꓙꓳˍ ꓐꓷ ꓬꓲ ꓪꓽ ꓟꓵꓽ ꓗꓪ ꓬꓲ ꓟꓲ ꓟ ꓮꓸ ꓓꓵ ꓡꓯꓼ ꓡꓰ ꓐꓯˍ ꓠꓯ ꓞꓲꓼ ꓮ ꓡꓲ ꓔꓳꓸ ꓫꓵꓽ ꓪꓴꓸ ꓡꓰ ꓘꓽ ꓘꓽ ꓔꓳꓸ ꓫꓵꓽ ꓙꓳˍ ꓐꓷˍ꓿ ꓪꓴꓸ ꓟ ꓠꓽ ꓠꓲ ꓫꓸ ꓟ ꓦꓬꓼ ꓠꓬꓲ ꓥ ꓟ ꓑꓶꓸ ꓓꓴ ꓠꓴ ꓪꓽ ꓔꓬ ꓟ ꓦꓬꓼ ꓠꓬꓲ ꓗꓪ ꓮꓽ ꓘꓶꓸ ꓫꓸ ꓬꓰ ꓟ ꓑꓶꓸ ꓓꓴ ꓮꓽ ꓘꓶꓸ ꓘꓹ ꓓꓴ ꓟ ꓠꓽ ꓠꓲ ꓥ ꓠꓴ ꓪꓴꓸ ꓡꓱ ꓫꓵꓽ ꓗꓪ ꓗꓳꓸ ꓡ ꓪ ꓐꓯ ꓓꓴ ꓟ ꓝꓲꓸ ꓟꓶ ꓠꓹ ꓟ ꓐꓱ ꓠꓴ ꓪꓽ ꓔꓯ ꓕꓱ ꓡꓱ ꓬꓰ ꓐꓯ ꓢꓲ ꓪꓴ-ꓢ ꓠꓲ ꓐꓯ ꓦ ꓐꓷ꓿ ꓮ ꓣꓳ ꓟ ꓢꓰꓼ ꓗꓷ ꓪ ꓪꓴꓸ ꓡꓰ ꓖꓶ ꓢꓰꓼ ꓢꓲ ꓠꓲ ꓛꓴꓽ ꓓꓳ ꓗꓸ ꓠꓲꓹ ꓢꓲ ꓥ ꓬꓲ ꓟꓽ ꓢꓲ ꓟꓽ ꓛꓴꓽ ꓢꓲ ꓕꓽ ꓥ ꓬꓲ ꓟꓽ ꓢꓲ ꓕꓲ ꓣꓳ ꓟ ꓮ ꓣꓳ ꓧꓪꓽ ꓟ ꓛꓴ ꓠꓬꓹ ꓕꓲ ꓑ ꓟ ꓕꓲ ꓣꓳ ꓟ ꓠꓲ ꓬꓰ ꓥ ꓬꓲ ꓟꓽ ꓢꓲ ꓪꓴꓸ ꓡꓰ ꓖꓶ ꓫꓵꓽ ꓟ ꓔꓯꓹ ꓢꓲ ꓠꓲ ꓐꓯ ꓟ ꓔꓯꓹ ꓢꓲ ꓠꓲ ꓬꓲ ꓪꓽ ꓗꓹ ꓘꓶꓽ ꓟ ꓗꓪ ꓮꓽ ꓢꓳ ꓢꓲꓽ ꓧꓶ ꓓꓴ ꓟꓳꓼ ꓟ ꓠꓯꓸ ꓥ꓿ ꓣꓳ ꓮ ꓟꓶ ꓦꓬꓼ ꓠꓬꓲ ꓥꓳ ꓐꓯ ꓮꓸ ꓫꓵ ꓔꓯ ꓐꓯ ꓩꓴ ꓠꓹ ꓟ ꓫꓱ ꓫꓱ ꓥ꓿ ꓕꓱ ꓡꓱ ꓔꓲꓹ ꓔ ꓮꓽ ꓘꓶꓸ ꓛꓲ ꓬꓰ ꓡꓰ ꓳꓸ ꓟ ꓡꓰ ꓔꓳꓸ ꓫꓵꓽ ꓬꓲ ꓛꓬ ꓟ ꓪꓴꓸ ꓡꓰ ꓑꓴ ꓢꓳꓽ ꓑꓴ ꓢꓳꓽ ꓔꓳꓸ ꓫꓵꓽ ꓕꓲ ꓫꓬꓼ ꓐꓯ ꓮꓲ ꓪꓽ ꓠꓲꓹ ꓐꓯ ꓕꓽ꓿ ꓮ ꓕꓽ ꓟ ꓕꓱ ꓡꓱ ꓔꓲꓹ ꓢꓲ ꓠꓲ ꓕꓼ ꓕꓼ ꓬꓲ ꓓꓵ ꓗꓪ ꓘꓶ ꓕꓼ ꓡꓯꓽ ꓘꓳ ꓡꓯꓼ ꓶꓸ ꓮꓽ ꓟꓴ ꓕꓲ ꓟ ꓟ ꓢ ꓛꓱꓽ ꓗꓪ ꓢꓲꓽ ꓟ ꓪꓴꓸ ꓡꓰ ꓟꓲ ꓙꓳ꓿ ꓮ ꓕꓽ ꓟ ꓟꓲ ꓓꓳ ꓕꓽ ꓡ ꓦꓲ ꓘꓴꓽ ꓡꓯꓽ ꓢꓲ ꓗꓹ ꓘꓶꓽ ꓝꓲꓸ ꓙꓳ꓿ ꓗꓪ ꓬꓲ ꓐꓽ ꓕꓽ ꓛꓳꓽ ꓠꓬ ꓟꓳ ꓒꓲꓼ ꓖꓶ ꓝꓲꓸ ꓙꓳ꓿ ꓟꓽ ꓪꓳꓹ ꓠꓬꓹ ꓙꓳ꓿ ꓪꓴ-ꓢ ꓠꓲ ꓗꓹ ꓕꓲ ꓪꓴꓸ ꓡꓰ ꓟꓸ ꓦ ꓗꓷ ꓕꓲ ꓟ ꓣꓳ ꓖꓶ ꓠꓲ ꓕꓲ ꓧꓪꓹ ꓧꓪ ꓪꓴ-ꓢ ꓠꓲ ꓐꓯ ꓓꓴ ꓟ ꓔꓯ ꓮ ꓐꓶ ꓕꓱ ꓟ ꓬꓰ ꓗꓹ ꓕꓱ ꓟ ꓬꓰ ꓟꓽ ꓛꓲ ꓓꓳ ꓐꓯ ꓢꓲ ꓣꓳ ꓔꓱꓹ ꓣꓳ ꓢꓲ ꓫꓵꓽ ꓖꓶ ꓡꓰ ꓕꓲ ꓧꓪꓸ ꓧꓪ ꓠꓽ ꓗꓷ ꓬꓰ ꓥ ꓢꓲ ꓐꓳ ꓕꓯ ꓮ ꓣꓳ ꓟ ꓖꓶ ꓕꓲ ꓕꓳ ꓠꓲꓹ ꓘꓪ ꓟ ꓜꓽ ꓖꓴ ꓐꓯ ꓕꓯ ꓥ ꓢ ꓗꓪ ꓕꓲ ꓦꓲ ꓜꓽ ꓓꓴ ꓙꓳ ꓬꓲ ꓐꓽ ꓖꓶ ꓕꓽ ꓓꓳ꓿ ꓮ ꓟꓶ ꓕꓲ ꓘꓶꓽ ꓖꓶ ꓐꓯ ꓢꓲ ꓟ ꓬꓲ ꓠꓴ ꓪꓽ ꓜꓴ ꓖꓪ ꓞꓳ ꓟꓳꓽ ꓠꓬꓲꓽ ꓫꓵꓸ ꓟ ꓖꓯ ꓦꓯꓸ ꓪꓽ ꓜꓽ ꓓꓴ ꓟ ꓟꓽ ꓙꓳ ꓬꓲ ꓟꓽ ꓢꓲ ꓕꓱ ꓗꓪ ꓔꓲ ꓔꓯꓹ ꓪꓽ ꓬꓰ ꓢꓲ ꓓꓴ ꓠꓳ ꓕꓲ ꓕꓲ ꓦꓲ ꓗꓪ ꓚꓴ ꓖꓳ ꓕꓲ ꓦꓲ ꓖꓶ ꓖꓰ ꓟꓽ ꓓ ꓙꓳ꓿ ꓠꓴ ꓬꓲ ꓐꓽ ꓒ ꓓꓳ ꓠꓬ ꓠꓴ ꓫꓬꓹ ꓥꓳ ꓕꓱ ꓡꓱ ꓐꓯ꓿ ꓠꓴ ꓟꓽ ꓙꓽ ꓖꓶ ꓠꓴ ꓓꓵ ꓗꓪ ꓞꓳ ꓟꓳꓽ ꓖꓶ ꓟꓽ ꓐꓯ꓿ ꓢ ꓬꓲꓼ ꓖꓴ ꓕꓲ ꓘꓶꓻ ꓡꓰ ꓕꓽ ꓧꓪ ꓐꓱ ꓫꓵꓽ ꓪꓴ-ꓢ ꓠꓲ ꓐꓯ ꓕꓽ ꓕꓲ ꓧꓪꓹ ꓧꓪ ꓣꓳ ꓠꓽ ꓮ ꓐꓶ ꓥ ꓠꓴ ꓮ ꓑ ꓚꓳ ꓡꓰ ꓮ ꓑ ꓦꓬꓼ ꓠꓬꓲ ꓚꓳ ꓡꓰ ꓦ ꓡꓱ ꓢꓴ ꓥꓳ ꓫꓬꓼ ꓠꓲ ꓖꓯ ꓟꓽ ꓛꓲ ꓓꓳ ꓓꓳ ꓕꓲ ꓘꓶꓽ ꓟꓽ ꓕꓼ ꓐꓯ ꓐꓱ ꓫꓵꓽ꓿ ꓮꓽ ꓟ ꓥ ꓟꓲ ꓪꓴ-ꓢ ꓐꓰ ꓠꓴ ꓠꓬꓲꓽ ꓗꓳ ꓚ ꓗꓪ ꓟ ꓜꓳꓽ ꓡꓰ ꓠꓹ ꓟ ꓫꓬꓻ ꓡꓰ ꓠꓹ ꓟ ꓪꓴ-ꓢ ꓘꓶꓸ ꓟꓶ ꓢꓲ ꓠꓬꓲ ꓥ꓿ ꓣꓳ ꓔꓯ ꓖꓶ ꓟꓸ ꓖꓶ ꓟꓸ ꓪꓽ ꓦ ꓐꓷˍ ꓟ ꓥ꓿ ꓮ ꓕꓯ ꓢꓲ ꓒꓽ ꓬꓰ-ꓢꓴ ꓠꓯꓸꓼ ꓗꓪ ꓠꓬ ꓪꓴꓽ ꓓꓰˍ ꓟ ꓟꓲꓽ ꓗꓷ ꓡꓰ ꓪ꓿ ꓧꓶꓸ ꓕꓯ ꓦꓬꓼ ꓠꓬꓲ ꓡꓰ ꓣꓳ ꓬꓰ ꓠꓬꓹ ꓟꓽ ꓛꓵˍ꓿ ꓮ ꓣꓳ ꓦꓵꓻ ꓡ ꓗꓪ ꓦꓵꓻ ꓤ ꓓꓴ ꓡꓰ ꓟꓽ ꓢꓷꓸ ꓟꓶ ꓦꓬꓼ ꓠꓬꓲ ꓥꓳ ꓐꓯ ꓠꓽ꓿ ꓖꓳ ꓕꓯ ꓬꓲ ꓪꓵꓽ ꓔꓳ ꓖꓶ ꓟꓽ ꓘꓶꓻ ꓬꓲ ꓠꓹ ꓪꓴꓸ ꓡꓯ ꓚꓲ ꓐꓲ ꓫꓬꓹ ꓓꓳ ꓕꓯ ꓬꓲ ꓟꓶꓽ ꓕꓲ ꓘꓶꓽ ꓟ ꓐꓯˍ ꓬꓲ ꓜꓰꓻ ꓟ ꓙꓳˍ ꓢꓲ ꓥꓳ ꓐꓯ ꓠꓽ ꓠꓲ ꓫꓸ ꓠꓯꓹ ꓕꓲ ꓠꓬꓲ ꓟꓶꓽ ꓕꓯ ꓟ ꓟꓽ ꓙꓲ ꓡ ꓕꓽ ꓮꓽ ꓙꓵ ꓛꓳ ꓩꓴ ꓙꓳ꓿ ꓟꓶꓽ ꓘꓶꓽ ꓮꓽ ꓚꓳ ꓟ ꓠꓬ ꓗꓸ ꓠꓯꓸ ꓕꓲ ꓠꓬꓲ ꓗꓪ ꓔꓯꓹ ꓓꓵꓽ ꓬꓰ ꓟꓽ ꓓ ꓕꓱ ꓡꓱ ꓐꓯˍ ꓥ꓿ ꓳ ꓟ ꓖꓶ ꓛꓳꓽ ꓒꓯꓹ ꓐꓴ ꓟꓸ ꓟꓲꓽ ꓟ ꓣꓳ ꓧꓶꓸ ꓕꓯ ꓬꓲ ꓐꓲꓽ ꓟ ꓠꓬ ꓮ ꓟꓶ ꓦ ꓡꓱ ꓡꓳ ꓐꓯ ꓕꓽ ꓬꓲ ꓫꓵꓽ ꓗꓪ ꓔꓯꓹ ꓓꓵꓽ ꓟꓽ ꓓ ꓐꓯ ꓫꓵꓽ ꓪꓴꓸ ꓡꓰ ꓟꓸ ꓟꓲꓽ ꓮꓽ ꓘꓶꓸ ꓒꓶꓻ ꓓꓴ ꓙꓳˍ꓿ ꓳ ꓡꓱ ꓖꓳ ꓟ ꓐꓯ ꓗꓹ ꓠꓬꓲ ꓐꓯ ꓣꓳ ꓬꓲ ꓙꓵꓹ ꓠꓽ ꓠꓲꓹ ꓟ ꓡꓳꓼ ꓡ ꓟ ꓥ꓿ ꓳ ꓡꓱ ꓗꓷ ꓕꓲ ꓐꓯ ꓕꓽ ꓠꓴ ꓪꓽ ꓵ ꓠꓬꓲ ꓢꓴ ꓑ ꓙꓽ ꓠꓬꓲ ꓢꓴ ꓠꓬ ꓕꓱ ꓡꓱ ꓢꓷꓸ ꓔ ꓥꓳ꓿ ꓣꓳ ꓮ ꓟꓶ ꓠꓬ ꓣꓱꓽ ꓬꓰˍ ꓥꓳ꓿ ꓲ-ꓢꓲ-ꓔꓷ ꓐꓯˍ ꓟ ꓠꓬ ꓕꓱ ꓡꓱ ꓫꓵꓽ ꓥ ꓐꓷˍ ꓐꓯ ꓓꓴ ꓟ ꓟꓽ ꓥ꓿ ꓮ ꓕꓽ ꓟ ꓮꓽ ꓙꓵ ꓪꓴꓸ ꓡꓰ ꓙꓽ ꓖꓶ ꓦ꓿ ꓮ ꓕꓽ ꓬꓲ ꓪꓽ ꓜꓽ ꓜꓽ ꓕꓽ ꓗꓷ ꓥ ꓘꓶꓸ ꓙꓽ ꓟꓶ ꓠꓯ ꓮ ꓐꓶ ꓡꓯꓼ ꓒꓯꓹ ꓕꓲ ꓐꓽ ꓠꓬ ꓡꓰ ꓜꓽ ꓚꓬꓼ ꓐꓷ꓿ ꓕꓲ ꓕꓲ ꓐꓽ ꓠꓴ ꓪꓽ ꓙꓽ ꓥꓳ ꓟ ꓔꓯꓹ ꓦ ꓐꓱ ꓫꓬ ꓠꓯ ꓮ ꓕꓽ ꓕꓲ ꓐꓽ ꓟ ꓠꓲ ꓜꓽ ꓐꓯ ꓧꓪꓽ ꓟ ꓡꓰ ꓗꓷ ꓙꓽ ꓥꓳ ꓟ ꓔ ꓗꓪ ꓠꓬꓲ ꓪꓽ ꓢꓲ ꓕꓲ ꓡꓰ ꓜꓽ ꓥ ꓟꓽ ꓢꓷꓸ ꓟꓳ꓿ ꓥ ꓖꓶ ꓟꓽ ꓢꓷꓸ꓿ ꓮ ꓕꓽ ꓟ ꓠꓲ ꓖꓶ ꓕꓽ ꓶꓻ ꓠꓽ ꓟꓽ ꓐꓯ ꓫꓬ ꓦꓬꓼ ꓮ ꓕꓽ ꓠꓲ ꓖꓼ ꓕꓲ ꓔꓲ ꓶꓻ ꓥ ꓢꓷ꓿ ꓟꓽ ꓓ ꓟ ꓠꓲ ꓮꓽ ꓙꓵ ꓜꓽ ꓖꓴ ꓝꓲ ꓕꓲ ꓡꓰ ꓐꓯ ꓐꓷ꓿ ꓬꓲ ꓜꓰ ꓙꓳˍ ꓐꓯ ꓠꓲ ꓛꓴ ꓩꓴ꓿ ꓫꓸ ꓠꓯ ꓕꓲ ꓠꓬ ꓑ ꓛꓲ ꓗꓷ ꓔ ꓥꓳ ꓐꓯ ꓠꓲ ꓠꓴ ꓔꓯ ꓪꓴ-ꓢ ꓠꓲꓹ ꓧꓪ ꓡ ꓓꓴ ꓥ ꓙꓳ꓿ ꓖꓳ ꓕꓯ ꓛꓽ ꓛꓽ ꓔꓲ ꓪꓴꓸ ꓕꓲ ꓟꓶꓽ ꓘꓶꓽ ꓗꓪ ꓠꓽ ꓠꓲ ꓮ ꓡꓲ ꓗꓹ ꓬꓲ ꓐꓷˍ ꓐꓯ ꓕꓽ ꓩ-ꓣꓳ ꓪ ꓔꓲ ꓬꓲ ꓤ ꓮ ꓒꓴ ꓟ ꓗꓪ ꓚꓳꓸ ꓠꓲ ꓚꓪ ꓞꓳ ꓫꓸ ꓬꓲ ꓤ ꓮ ꓒꓴ ꓟ ꓗꓪ ꓛꓲ ꓬꓲ-ꓢꓷ-ꓡꓰ ꓦꓲ ꓟ ꓗꓪ ꓠꓲ ꓮꓸ ꓫꓵ ꓡꓰ ꓟꓽ ꓗꓷ ꓡꓰ ꓠꓱꓸ ꓐꓯ ꓢꓴ ꓮꓽ ꓙꓵ ꓠꓽ ꓠꓲ ꓪꓴꓸ ꓡꓰ ꓫꓵꓽ ꓖꓴ ꓙꓳ꓿ ꓲ-ꓢꓲ-ꓔꓷ ꓐꓯ ꓓꓴ ꓟ ꓠꓽ ꓠꓲ ꓪꓴꓸ ꓫꓵꓽ ꓗꓪ ꓚꓳ ꓪꓴꓸ ꓔꓴ ꓢꓲ ꓠꓬꓲ ꓢꓲ ꓒꓽ ꓬꓰ-ꓢꓴ ꓦꓲ ꓠꓬꓲ ꓗꓪ ꓕꓱ ꓡꓱ ꓛꓵꓽ ꓡ ꓪꓴꓸ ꓫꓵꓽ ꓥꓳ ꓥ꓿ ꓢꓲꓽ ꓔꓯ ꓟꓳꓻ ꓠꓬ ꓮ ꓡꓲ ꓐꓯ ꓣꓳ-ꓓꓳ-ꓟꓴ ꓕꓳ ꓶ ꓙꓳ ꓡꓰ ꓮ ꓡꓲ ꓮ ꓡꓲ ꓙꓳ ꓐꓯ ꓫꓵꓽ ꓔꓯ ꓟꓳꓻ ꓠꓬ ꓮ ꓡꓲ ꓐꓯ ꓘꓳꓻ ꓙꓰ ꓥꓳ꓿ ꓕꓱ ꓕꓲ ꓑ ꓓꓳꓹ ꓟꓴ ꓫꓵꓽ ꓞꓲ ꓗꓪ ꓕꓲ ꓜꓲꓻ ꓤ ꓟꓸ ꓒ ꓒꓲ ꓡꓲ ꓟꓳ ꓠꓴ ꓪꓽ ꓔꓲ ꓧꓳꓽ ꓙ ꓡꓯ꓿ ꓮꓽ ꓘꓶꓻ ꓫꓸ ꓟꓳ꓿ ꓕꓱ ꓟ ꓗꓷ ꓢꓯꓸ ꓬꓲꓼ ꓡ ꓟꓴꓽ ꓖꓪ ꓗꓪ ꓮꓽ ꓘꓶꓸ ꓮꓽ ꓟꓽ ꓖꓪ ꓫꓱꓹ ꓚꓬꓹ꓿ ꓳ ꓡꓱ ꓥ ꓟꓲ ꓬꓲ ꓟꓸ ꓟꓲꓽ ꓟ ꓕꓲ ꓘꓴꓸ ꓕꓱ ꓡꓱ ꓙꓳˍ꓿ ꓖꓳ ꓕꓯ ꓪꓽ ꓑ ꓑ ꓤ ꓠꓬꓲ ꓘꓪꓽ ꓟ ꓠꓽ ꓠꓲ ꓗꓸ ꓠꓯꓸ ꓕꓽ ꓡꓰ ꓬꓰ ꓟꓽ ꓢꓷ ꓬꓲ ꓪꓴꓸ ꓕꓲ ꓦꓲ ꓟ ꓖꓴ ꓕꓽ ꓫꓵꓽ ꓮ ꓡꓲ ꓛꓳ ꓤ ꓬꓲꓼ ꓣꓱꓽ ꓔꓯ ꓟꓽ ꓟꓸ ꓪꓳ ꓡ꓿ ꓳ ꓡꓱ ꓥ ꓟꓲ ꓑ ꓑ ꓐꓰ ꓙꓵꓽ ꓧꓶꓽ ꓟꓽ ꓧꓳꓽ ꓔ ꓟ ꓠꓲ ꓫꓵꓽ ꓠꓬꓲ ꓗꓪ ꓛꓲ ꓪꓴꓸ ꓡꓰ ꓤ ꓙꓳ꓿ ꓮ ꓕꓯ ꓬꓲ ꓪꓴꓸ ꓕꓲ ꓠꓬꓲ ꓟ ꓠꓲ ꓬꓲ ꓠꓬꓲ ꓓꓽ ꓟ ꓥ꓿ ꓝꓮꓲ ꓫꓵꓽ ꓠꓬꓲ ꓕꓲ ꓠꓬꓲ ꓟ ꓗꓷ ꓬꓲ ꓠꓬꓲ ꓓꓽ ꓟ ꓥ꓿ ꓪꓴꓸ ꓔꓴ ꓕꓲ ꓠꓬꓲ ꓟ ꓔ ꓕꓲ ꓬꓲ ꓟꓶ ꓕꓲ ꓠꓬꓲ ꓟ ꓠꓲ ꓪꓴ-ꓢ ꓠꓲ ꓬꓲ ꓓꓽ ꓟ ꓪꓴꓸ ꓡꓰ ꓢꓳꓽ ꓙꓳ꓿ ꓮ ꓕꓯ ꓳ ꓠꓬꓲ ꓠꓬꓲ ꓟ ꓐꓰ ꓗꓪ ꓫꓵꓽ ꓠꓬꓲ ꓟ ꓬꓲ ꓘꓴꓽ ꓗꓪ ꓠꓽ ꓠꓲ ꓠꓱꓸ ꓐꓯꓼ ꓟꓲꓽ ꓠꓬ ꓕꓽ ꓬꓰ ꓙꓳ꓿ ꓮꓸ ꓫꓵ ꓑꓶꓸ ꓓꓴ ꓪꓴ-ꓢ ꓗꓳꓸ ꓗꓷ ꓟ ꓑꓮꓲ ꓥ ꓟ ꓑꓶꓸ ꓓꓴ ꓪꓴ-ꓢ ꓦꓬꓼ ꓠꓬꓲ ꓥ ꓟ ꓑꓶꓸ ꓓꓴ ꓪꓴ-ꓢ ꓔꓯ ꓒꓵꓽ ꓪꓴꓸ ꓡꓰ ꓥ ꓟꓲ ꓜꓽ ꓫꓵꓽ ꓜꓽ ꓓꓳ ꓔꓯ ꓢꓲ ꓡꓯ ꓠꓲ ꓮꓸ ꓫꓵ ꓖꓶ ꓬꓰ ꓓ ꓟꓲꓽ ꓬꓰ ꓓꓴ ꓟ ꓢꓲ ꓕꓽ ꓬꓰ ꓕꓱ ꓡꓱ ꓐꓯˍ ꓙꓳ꓿ ꓝꓮꓲ ꓕꓲ ꓫꓵꓽ ꓕꓱ ꓟ ꓖꓶ ꓧꓶꓸ ꓕꓯ ꓠꓽ ꓥ ꓵ ꓠꓽ ꓵ ꓠꓬꓲꓳ꓿ ꓪꓴꓸ ꓡꓰ ꓖꓶ ꓥ ꓖꓶ ꓕꓲ ꓧꓪ ꓠꓲꓹ ꓟꓲ ꓟꓶ ꓗꓷ ꓐꓯ ꓠꓲꓹ ꓫꓵˍ ꓟ ꓠꓲ ꓬꓲ-ꓢꓷ-ꓡꓰ ꓘꓴꓽ ꓗꓪ ꓛꓳꓽ ꓒꓯꓹ ꓐꓴ ꓗ ꓡ ꓬꓲ-ꓢꓷ-ꓡꓰ ꓡ ꓞꓳ ꓟꓽ ꓥ ꓢꓴ ꓥꓳ ꓐꓯ ꓠꓲ ꓮꓽ ꓢꓳ ꓑꓸ ꓑꓸ ꓐꓰ ꓧꓪꓽ ꓖꓳ ꓟ ꓜꓽ ꓟꓽ ꓓ ꓙꓳ꓿ ꓮ ꓐꓯ ꓣꓳ ꓦꓬꓼ ꓗ ꓡ ꓢꓲ ꓧꓪꓽ ꓕꓲ ꓘꓰꓸ ꓤ ꓖꓶ ꓟꓽ ꓖꓴ ꓔꓬ ꓖ ꓡꓰ ꓬꓰ ꓩꓴ꓿ ꓪꓴꓸ ꓡꓰ ꓖꓶ ꓪꓴ-ꓢ ꓠꓲ ꓐꓯ ꓔ ꓠꓳ ꓟꓽ ꓓ꓿ ꓖꓳ ꓡꓱ ꓟꓲ ꓬꓲ ꓖꓶ ꓪꓴ-ꓢ ꓟꓸ ꓟꓲ ꓖꓶ ꓢꓲ ꓢꓲ ꓠꓬꓲ ꓶꓻ ꓟ ꓗ ꓫꓵ ꓛꓳ ꓦꓳ ꓫꓵ ꓥꓳ ꓐꓯ ꓥꓳ ꓐꓯ ꓜꓽ ꓓ ꓙꓳ꓿ ꓠꓬꓲ ꓘꓶꓽ ꓕꓲ ꓘꓶꓽ ꓚꓳ ꓑꓸ ꓥ ꓢꓲ ꓥ ꓠꓲ ꓒꓴ ꓐꓶ ꓢꓲ ꓡꓰ ꓪꓴꓻ ꓦꓳ ꓫꓵ ꓕꓱ ꓟ ꓠꓲ ꓥꓪ ꓕꓲ ꓦꓲ ꓥꓪ ꓶ ꓥ ꓐꓯ ꓠꓲ ꓢꓪꓽ ꓦ ꓕꓽ ꓠꓽ ꓠꓲ ꓚꓳ ꓑꓸ ꓖꓳ ꓟ ꓠꓬ ꓜꓽ ꓓ ꓙꓳ꓿ ꓪꓴꓸ ꓡꓰ ꓟꓲ ꓚꓬꓴ ꓠꓬꓲ ꓢꓲ ꓣꓮꓲ ꓪꓽ ꓥ ꓣꓮꓲ ꓥ ꓪꓽ ꓕꓲ ꓠꓬꓲ ꓐꓱ ꓕꓲ ꓠꓬꓲ ꓪꓴꓻ ꓦꓳ ꓫꓵ ꓞꓳ ꓤ ꓥꓳ ꓐꓯ ꓠꓬꓲ ꓔꓶ ꓜꓽ ꓟꓽ ꓓ꓿ ꓪꓴꓸ ꓟ ꓠꓲ ꓐꓶ ꓟꓵ ꓢꓴ ꓕꓲ ꓡꓰ ꓥ ꓠꓴ ꓪꓽ ꓕꓲ ꓦꓲ ꓢꓴ ꓟꓽ ꓥ ꓕꓱ ꓡꓱ ꓐꓯ ꓐꓷˍ꓿ ꓝꓮꓲ ꓠꓬꓲꓽ ꓢ ꓧꓪꓸ ꓐꓯ ꓓꓴ ꓟ ꓠꓲ ꓕꓲ ꓦꓲ ꓬꓰ ꓕꓲ ꓦꓲ ꓟꓽ ꓬꓰ ꓕꓲ ꓦꓲ ꓟ ꓛꓳ ꓕꓲ ꓦꓲ ꓟ ꓟꓽ ꓛꓳ ꓔꓶ ꓬꓰ ꓟꓽ ꓓ꓿ ꓮꓽ ꓙꓵ ꓢꓴ ꓕꓲ ꓧꓶꓽ ꓥꓳ ꓠꓴ ꓪꓽ ꓠꓬ ꓞꓳ ꓫꓵꓽ ꓕꓲ ꓟ ꓥꓳ ꓠꓴ ꓪꓽ ꓠꓬ ꓪꓴ-ꓢ ꓙꓲˍ ꓟ ꓠꓯꓸꓼ ꓗꓪ ꓕꓲ ꓧꓶꓽ ꓥꓳ ꓐꓯˍ ꓟ ꓠꓬꓲꓽ ꓢ ꓧꓪꓸ ꓕꓱ ꓡꓱ ꓐꓯˍ꓿ ꓖꓳ ꓕꓯ ꓗꓪ ꓚꓳ ꓮ ꓟꓶ ꓗꓪ ꓚꓳ ꓬꓰ-ꓢꓴ ꓦꓬꓼ ꓠꓬꓲ ꓗꓪ ꓛꓲ ꓠꓯꓼ ꓠꓲ ꓮ ꓣꓳ ꓪꓴꓸ ꓡꓰ ꓦꓬꓼ ꓐꓷ ꓣꓳ ꓟꓽ ꓢꓷꓸ ꓠꓯ ꓪꓴꓸ ꓡꓰ ꓕꓳ ꓶ ꓐꓯ ꓕꓽ ꓕꓱ ꓡꓱ ꓙꓬ ꓕꓯ ꓬꓲ ꓪꓽ ꓟꓶ ꓕꓯ ꓗꓪ ꓮ ꓣꓳ ꓟ ꓪꓴꓸ ꓠꓬꓲ ꓔꓴ ꓟ ꓮꓸ ꓛꓵꓼ ꓟ ꓪꓴꓸ ꓠꓬꓲ ꓔꓴ ꓟ ꓐꓯ ꓠꓲ ꓮ ꓡꓲ ꓢꓲ ꓪꓴꓸ ꓠꓬꓲ ꓟ ꓠꓽ ꓦꓵꓻ ꓘꓵꓽ ꓐꓯ ꓫꓵ ꓮ ꓠꓲ ꓖꓶ ꓟꓽ ꓓ ꓞꓳ ꓐꓳ ꓐꓯ ꓕꓽ ꓠꓽ ꓪꓴꓸ ꓡꓰ ꓫꓬꓼ ꓐꓷ꓿ ꓮ ꓕꓯ ꓟꓸ ꓟꓲ ꓒꓶꓻ ꓢꓴ ꓠꓲ ꓐꓯ ꓕꓽ ꓠꓲ ꓪꓴ-ꓢ ꓠꓲ ꓠꓴ ꓮ ꓣꓳ ꓛꓳ ꓢꓲ ꓠꓲ ꓝꓴꓲ ꓖꓽ ꓖꓶ ꓟꓶ ꓠꓹ ꓟ ꓐꓱ ꓢꓲꓽ ꓫꓬ ꓗꓪ ꓡ ꓢꓲ ꓠꓲ ꓛꓳ ꓔꓲ ꓡꓯ ꓐꓯ ꓕꓽ ꓮ ꓣꓳ ꓟ ꓖꓶ ꓮ ꓘꓶꓸ ꓡꓰ ꓟꓬꓽ ꓡ ꓠꓹ ꓪꓴ-ꓢ ꓠꓲ ꓶꓼ ꓤ ꓫꓱꓹ ꓤ ꓧꓳꓽ ꓖꓶ ꓐꓷ ꓕꓱ ꓡꓱ ꓐꓯ꓿ ꓣꓳ ꓔꓯ ꓖꓶ ꓪꓴ-ꓢ ꓠꓲ ꓬꓰ ꓐꓯ ꓓꓴ ꓕꓲ ꓫꓵꓽ ꓟ ꓣꓳ ꓬꓰ ꓥꓳ ꓐꓯ ꓠꓲ ꓣꓳ ꓠꓬ ꓘꓹ ꓡꓰ ꓓꓴ ꓟꓽ ꓥ꓿ ꓮ ꓕꓯ ꓐꓯ ꓠꓽ ꓐꓯ ꓓꓴ ꓟꓽ ꓥ꓿ ꓪꓴꓸ ꓡꓰ ꓖꓶ ꓕꓲ ꓟ ꓬꓳꓸ ꓔꓴ ꓬꓰ ꓟꓽ ꓥ꓿ ꓕꓲ ꓑ ꓟꓸ ꓟꓲ ꓠꓱꓸ ꓐꓯ ꓕꓲ ꓟ ꓢꓯꓸ ꓔꓯ ꓕꓲ ꓟ ꓖꓬ ꓠꓲ ꓪꓴ-ꓢ ꓠꓲ ꓥꓪ ꓔꓯ ꓟ ꓥꓪ ꓔꓯ ꓡꓲ ꓖꓶ ꓡꓯ ꓐꓯ ꓢꓲ ꓪꓴ-ꓢ ꓔꓯ ꓡꓲ ꓖꓶˍ ꓟ ꓗꓪ ꓖꓶ ꓠꓲ ꓥ ꓟꓽ ꓙꓳˍ ꓐꓯ ꓕꓽ ꓟꓽ ꓙꓳ ꓫꓵꓽ ꓔꓯ ꓡꓲ ꓖꓶ ꓡꓯ ꓟꓽ ꓐꓯˍ꓿ ꓙꓳˍ ꓓꓴ ꓟ ꓡꓲ ꓖꓶ ꓡꓯ ꓐꓱ ꓫꓵꓽ꓿ ꓮ ꓣꓳ ꓟ ꓖꓶ ꓥ ꓟꓽ ꓙꓳˍ ꓐꓯ ꓐꓯ ꓟꓽ ꓙꓳˍ ꓡꓰ ꓥ ꓠꓹ ꓠꓴ ꓔꓯ ꓥ ꓠꓲ ꓶꓼ ꓞꓳ ꓝꓲ ꓦ ꓥꓳ ꓡꓯ ꓐꓱ ꓫꓵꓽ꓿ ꓮ ꓠꓲ ꓟꓸ ꓟꓲ ꓟ ꓗꓪ ꓪꓴꓸ ꓗꓪ ꓖꓶ ꓪꓴꓸ ꓗꓪ ꓕꓲ ꓟ ꓕꓱ ꓡꓰ ꓚ ꓗ ꓥꓳ ꓐꓯ ꓮꓽ ꓘꓶꓸ ꓙꓳˍ ꓥ ꓟꓳ꓿ ꓖꓳ ꓕꓯ ꓮ ꓣꓳ ꓟ ꓢꓲ ꓒꓽ ꓬꓰ-ꓢꓴ ꓠꓬꓲ ꓗꓪ ꓛꓲ ꓠꓽ ꓠꓲ ꓖꓳ ꓡꓱ ꓢꓰꓼ ꓐꓷ꓿ ꓖꓳ ꓕꓯ ꓬꓰ-ꓢꓴ ꓔꓯ ꓕꓯꓼ ꓔꓶꓸ ꓗꓷꓳ ꓐꓯ ꓓꓴ ꓟ ꓖꓳ ꓕꓲ ꓠꓬꓲ ꓗꓪ ꓚꓳ ꓗꓳꓸ ꓐꓴ ꓠꓽ ꓠꓲ ꓬꓰ-ꓢꓴ ꓔꓯ ꓙꓵꓻ ꓢꓴ ꓐꓴ ꓦ ꓡꓱ ꓢꓴ ꓐꓴ ꓘꓵꓽ-ꓢꓲ-ꓔꓬ ꓐꓯ ꓢꓴ ꓕꓲ ꓜꓴꓻ ꓟ ꓠꓽ ꓠꓲ ꓮ ꓣꓳ ꓟꓽ ꓛꓳ꓾ ꓮ ꓣꓳ ꓟꓽ ꓢꓰꓼꓳ꓿ ꓟꓽ ꓦ ꓡꓱ ꓢꓴ ꓟꓽ ꓙꓵꓻ ꓢꓴ ꓬꓰ-ꓢꓴ ꓔꓯ ꓟꓽ ꓙꓵꓻ ꓢꓴ ꓐꓴ ꓠꓽ ꓬꓲ ꓖꓳ ꓡꓱ ꓔꓲ ꓮ ꓣꓳ ꓢꓰꓼ ꓢꓴ ꓛꓳ ꓔꓲ ꓢꓴ ꓪꓴꓸ ꓡꓱ ꓔꓲ ꓬꓰ ꓠꓬꓹ ꓥ꓿ ꓕꓲ ꓐꓱ ꓠꓽ ꓠꓲꓹ ꓟꓲ ꓗꓪ ꓛꓲ ꓡꓰ ꓪꓴꓸ ꓡꓰ ꓬꓰ ꓢꓴ ꓙꓳˍ ꓢꓲꓽ ꓥ꓿ ꓬꓲ-ꓢꓷ-ꓡꓰ ꓟꓵꓽ ꓕꓲ ꓚꓳ ꓡꓳ ꓗꓪ ꓬꓰ-ꓢꓴ ꓟꓲ ꓠꓯ ꓗꓪ ꓡ ꓗꓷꓳ ꓐꓯ ꓕꓯ ꓠꓽ ꓠꓲ ꓬꓲ ꓡ ꓠꓹ ꓟ ꓖꓶ ꓪꓴ-ꓢ ꓠꓲ ꓧꓶꓸ ꓕꓯ ꓡꓰ ꓟꓸ ꓦ ꓪꓴ-ꓢ ꓟꓯꓻ ꓙꓳˍ ꓕꓲ ꓧꓪꓹ ꓧꓪ ꓛꓳ ꓕꓽ ꓠꓯ ꓧꓶꓸ ꓕꓯ 700 ꓘꓳꓼ ꓙꓳˍ ꓟ ꓗꓪ ꓥ ꓛꓳꓽ ꓒꓯꓹ ꓥ ꓢꓴ ꓟ ꓠꓲ ꓢꓲ ꓠꓲ ꓥ ꓔꓯ ꓕꓱ ꓡꓰ ꓟꓽ ꓙꓵꓻ ꓠꓽ ꓬꓲ ꓢꓲ ꓥ ꓔꓯ ꓪꓴꓽ ꓜꓽ ꓡꓳ꓿ ꓢ ꓞꓲ ꓒꓯꓼ ꓔꓯ ꓪꓴꓽ ꓬꓲ ꓡꓳ ꓐꓱ ꓫꓵꓽ꓿ ꓧꓶꓸ ꓕꓯ 700 ꓘꓳꓼ ꓗꓪ ꓡꓰ ꓐꓳ ꓠꓸ ꓐꓱ ꓫꓵꓽ꓿ ꓗꓸ ꓠꓯꓸ ꓠꓬ ꓬꓲ ꓚꓽ ꓔꓬ ꓡꓰ ꓗꓷ ꓡꓰ ꓐꓷ꓿ ꓢꓲ ꓒꓽ ꓬꓰ-ꓢꓴ ꓫꓵꓻ ꓐꓯ ꓕꓽ ꓬꓲ ꓪꓵꓽ ꓔꓳ ꓕꓲ ꓟ ꓖꓶ ꓟꓽ ꓘꓳ ꓬꓲ ꓐꓯ ꓕꓲ ꓟ ꓬꓲ ꓚꓽ ꓔꓬ ꓥꓳ ꓖꓳ ꓢ ꓡꓯꓼ ꓶꓸ ꓡꓯꓼ ꓘꓳ ꓕꓲ ꓛꓱꓽ ꓕꓲ ꓣꓳ ꓟ ꓠꓽ ꓬꓲ ꓛꓲ ꓒꓯꓹ ꓲ ꓘꓳ ꓢꓲ ꓠꓲ ꓮ ꓡꓲ ꓮ ꓡꓲ ꓪꓴꓸ ꓗꓳ ꓓꓱꓽ ꓟ ꓠꓽ ꓘꓶꓸ ꓧꓶꓽ ꓬꓲ ꓠꓽ ꓔꓲ ꓬꓰ ꓐꓷ꓿ ꓬꓰ-ꓢꓴ ꓕꓲ ꓒꓳꓹ ꓗꓪ ꓛꓲ ꓡ ꓕꓽ ꓡ ꓒꓬꓸ ꓥ ꓙꓵꓽ ꓓ ꓕꓲ ꓟ ꓟ ꓠꓲ ꓕꓲ ꓗꓪ ꓪꓴꓸ ꓡꓰ ꓗꓸ ꓖꓶ ꓐꓷ꓿ ꓬꓲ ꓢꓲꓽ ꓒꓯꓼ ꓔꓯ ꓔꓲ ꓠꓲꓹ ꓟ ꓠꓬꓲꓽ ꓐꓷ ꓪꓴꓸ ꓡꓰ ꓗꓸ ꓔ ꓓꓴ ꓟ ꓪꓴꓸ ꓟ ꓖꓶ ꓠꓲ ꓥꓪ ꓙꓳꓽ ꓐꓬ ꓗꓪ ꓠꓬ ꓗꓸ ꓖꓶ ꓡꓳ ꓐꓯ ꓓꓴ ꓟ ꓖꓶ ꓪꓴ-ꓢ ꓕꓳ ꓶ ꓗꓪ ꓧꓶꓸ ꓕꓯ ꓡꓰ ꓪꓴꓸ ꓡꓰ ꓙꓳˍ꓿ ꓮ ꓕꓽ ꓪꓴꓸ ꓟ ꓡ ꓕꓽ ꓗꓸ ꓠꓯꓸ ꓕꓽ ꓢꓲ ꓢꓷꓸ ꓕꓽ ꓠꓲ ꓮ ꓠꓯ ꓕꓲ ꓧꓶꓸ ꓕꓯ ꓡꓰ ꓣꓳ ꓔꓯ ꓠꓽ ꓟꓸ ꓖꓴ ꓦ ꓐꓴ ꓫꓵꓽ꓿ ꓮ ꓕꓽ ꓣꓳ ꓠꓲ ꓐꓯ ꓮ ꓐꓶ ꓬꓲ ꓐꓴ ꓜꓲꓽ ꓟ ꓠꓬꓲ ꓟꓶꓽ ꓫꓬꓼ ꓟꓬ ꓮ ꓚꓵ ꓡꓰ ꓐꓳ ꓠꓴ ꓟ ꓬꓲ-ꓢ-ꓬ ꓕꓳ ꓟ ꓕꓲ ꓠꓬꓲ ꓕꓲ ꓠꓬꓲ ꓠꓬꓲ ꓥꓳ ꓡꓯ ꓗꓷ ꓪꓴꓸ ꓟ ꓟꓽ ꓢꓷꓸ ꓡꓰ ꓗꓷ ꓠꓸ ꓐꓯ ꓫꓵꓽ꓿ ꓪꓴꓸ ꓐꓯ ꓣꓳ ꓡꓰ ꓮ ꓟꓶ ꓦꓬꓼ ꓠꓬꓲ ꓗꓪ ꓪꓴ-ꓢ ꓕꓳ ꓶ ꓮꓽ ꓙꓵ ꓙꓳ ꓡꓯ ꓔꓯ ꓠꓲ ꓣꓳ ꓟꓽ ꓧꓪꓸ ꓛꓲ ꓐꓯ ꓣꓳ ꓔꓯ ꓗꓷ ꓡꓯꓼ ꓠꓬꓲ ꓗꓷ ꓗꓹ ꓐꓯ ꓗꓳ ꓑꓳ ꓕꓲ ꓟ ꓗꓷ ꓕꓯ ꓣꓳ ꓔꓯ ꓢꓲ ꓟ ꓢ ꓟ ꓔꓯ ꓙꓳ ꓐꓷˍ ꓟ ꓪꓴ-ꓢ ꓠꓲ ꓔꓲ ꓠꓲꓹ ꓟ ꓒꓴ ꓖꓶ ꓕꓯ ꓠꓲ ꓧꓪꓸ ꓛꓲ ꓐꓷ꓿ ꓪꓴꓸ ꓔꓯ ꓬꓰ-ꓢꓴ ꓔꓯ ꓛꓳ ꓢꓴ ꓐꓴ ꓕꓲ ꓟꓳ ꓟ ꓪꓴꓸ ꓡꓰ ꓢꓷꓸ ꓔ ꓠꓯ ꓟꓽ ꓛꓳ ꓢꓴ ꓕꓱ ꓠꓲꓽ ꓠꓲꓸ ꓟꓲ ꓗꓪ ꓑ ꓛꓲ ꓟꓲ-ꓢ-ꓬ ꓟ ꓠꓲꓹ ꓞ ꓝꓲ ꓩꓴ ꓡꓯ ꓟ ꓐꓯ ꓢꓴ ꓓꓵ ꓟ ꓕꓱ ꓡꓰ ꓮ ꓡꓲ ꓥ ꓗꓹ ꓒꓯꓹ ꓓꓽ ꓟ ꓥ꓿ ꓗꓴ ꓛꓲ ꓓꓽ ꓟ ꓬꓲ ꓪꓽ ꓗꓹ ꓠꓲ ꓜꓲꓽ ꓠꓴ ꓟ ꓕꓲ ꓠꓬꓲ ꓕꓲ ꓠꓬꓲ ꓪꓴꓸ ꓓꓵ ꓟ ꓕꓱ ꓡꓰ ꓥꓶ ꓢꓴ ꓗꓪ ꓕꓱ ꓡꓰ ꓪꓴꓸ ꓓꓵ ꓟ ꓕꓱ ꓡꓰ ꓕꓱ ꓡꓰ ꓕꓯ ꓪꓴꓸ ꓫꓵ ꓪꓽ ꓕꓲ ꓘꓶꓽ ꓘꓴ ꓠꓬ ꓕꓱ ꓡꓰ ꓕꓲ ꓘꓶꓽ ꓕꓯ ꓕꓽ ꓠꓲ ꓪꓴꓸ ꓟ ꓪꓴ-ꓢ ꓚ ꓛꓲ ꓬꓰ ꓥ ꓐꓯ ꓢꓴ ꓡꓰ ꓙꓵꓽ ꓠꓬ ꓮ ꓟꓶ ꓗꓪ ꓛꓲ ꓬꓲ-ꓢꓷ-ꓡꓰ ꓟꓬ ꓮꓳ-ꓕꓳ-ꓓꓳ-ꓢ ꓐꓯ ꓠꓽ ꓦꓳ ꓟ ꓠꓯ ꓠꓯ ꓦꓴ ꓕꓲ ꓫꓵ ꓟꓴ ꓞꓲ ꓟ ꓗꓷ ꓕꓲ ꓫꓵ ꓕꓲ ꓫꓵ ꓝꓲ ꓐꓯ ꓞꓲ ꓟ ꓠꓯ ꓮ ꓔ ꓗꓷ ꓠꓯ ꓠꓯ ꓫꓵ ꓡꓰ ꓗꓪ ꓒꓴ ꓒꓴ ꓫꓵ ꓬꓲ ꓘꓴ ꓠꓲ ꓒꓴ ꓡꓰ ꓗꓷ ꓬꓲ ꓐꓽ ꓟ ꓠꓯ ꓠꓯ ꓫꓵ ꓡꓰ ꓗꓪ ꓟꓽ ꓘꓳ ꓣꓴ ꓬꓲ ꓪꓽ ꓠꓯ ꓠꓲ ꓗꓷ ꓕꓯ ꓣꓳ ꓐꓱ ꓬꓰ-ꓢꓴ ꓠꓲ ꓬꓲꓻ ꓙ ꓗꓷ ꓓꓴ ꓟ ꓠꓯ ꓠꓲ ꓮ ꓡꓲ ꓫꓵ ꓥ ꓐꓯ ꓕꓯ ꓬꓰ-ꓢꓴ ꓔꓯ ꓗꓷ ꓢꓰꓽ ꓠꓬ ꓢꓰꓽ ꓗꓷ ꓪ ꓪꓴꓸ ꓡꓰ ꓗꓷ ꓬꓲ ꓔꓯ ꓕꓲ ꓫꓵꓽ ꓢꓰꓼ ꓟ ꓠꓯꓸ ꓗꓪ ꓠꓯꓸ ꓠꓲ ꓣꓳ ꓟꓸ ꓟꓲ ꓠꓬ ꓟ-ꓕꓲ ꯊꓳ ꓶ 26 ꓕꓱ ꓗꓪ ꓖꓶ ꓙꓳˍ ꓥꓳ ꓥ꓿ ꓕꓱ ꓕꓲ ꓑ ꓓꓳꓹ ꓟꓴ ꓕꓳ ꓶ 64 ꓚꓱꓹ ꓟ ꓟꓸ ꓒ ꓮ ꓔꓯ ꓤ ꓔꓲ ꓧꓳꓽ ꓙ ꓡꓯ꓿ ꓮꓽ ꓘꓶꓻ ꓫꓸ ꓟꓳ꓿ ꓣꓳ ꓤ ꓔꓯ ꓠꓬꓲ ꓠꓹ ꓥ꓾ ꓣꓳ ꓓꓳꓹ ꓟꓴ ꓗꓪ ꓗꓷ ꓪꓴꓸ ꓡꓱ ꓫꓵꓽ ꓮꓽ ꓟꓯꓹ ꓔꓲ ꓙꓳˍ꓿ ꓒꓲ-ꓕꓱ ꓠꓬ ꓢꓲ ꓒꓽ ꓔꓯ ꓟꓽ ꓠꓬꓲ ꓠꓹ ꓕꓲ ꓧꓪꓸ ꓗꓷ ꓕꓽ ꓮꓽ ꓡ ꓔꓲ ꓬꓰ ꓙꓬ ꓘꓴꓽ ꓔꓲ ꓫꓵꓽ꓿ ꓢꓲ ꓒꓽꓳ ꓬꓰ ꓙ ꓡꓯ ꓐꓯ ꓕꓽ ꓮꓽ ꓙꓵꓻ ꓠꓲꓹ ꓣꓳ ꓢꓳ ꓠꓴ꓿ ꓮ ꓡꓲ ꓔ ꓠꓲ ꓥ ꓛꓱꓽ ꓟ ꓔꓯ ꓡꓰ ꓟꓽ ꓔꓱꓹ ꓠꓬꓲ꓾ ꓮ ꓡꓲ ꓔ ꓠꓲ ꓮꓸ ꓙꓬ ꓟ ꓔꓯ ꓢꓲ ꓠꓬꓲ ꓠꓹ ꓠꓬꓲ ꓥ꓿ ꓣꓳ ꓖꓶ ꓕꓱ ꓟ ꓗꓪ ꓚꓳ ꓧꓪꓸ ꓛꓲ ꓓꓴ ꓬꓲ ꓢꓲ ꓠꓬꓲ ꓠꓲꓹ ꓟ ꓫꓸ ꓓꓴ ꓙꓳ꓾ ꓪꓴꓽ ꓧꓶ ꓓꓴ ꓙꓳ꓾ ꓙꓳ ꓓꓴ ꓙꓳ ꓖꓶ ꓠꓲ ꓢꓲ ꓒꓽ ꓔꓯ ꓡꓳꓸ ꓠꓬꓲ ꓠ ꓔ ꓐꓷ꓾ ꓢꓲ ꓒꓽ ꓔꓯ ꓔꓱꓹ ꓠꓬꓲ ꓠ ꓔ ꓐꓷ꓿ ꓮ ꓕꓯˍ ꓟꓲ ꓕꓱ ꓟ ꓙ ꓟꓲ ꓡꓲ ꓓꓴ ꓟꓽ ꓥ ꓐꓷ꓿ ꓮꓽ ꓢꓳ ꓣꓳ ꓔꓱꓹ ꓠꓬꓲ ꓓꓴ ꓟ ꓢꓯꓸ ꓐꓬꓱꓽ ꓥꓳ ꓗꓪ ꓟꓲ ꓬꓲ ꓤ ꓠꓲ ꓣꓳ ꓠꓽ ꓠꓲꓹ ꓟ ꓫꓸ ꓠꓲ ꓟꓽ ꓓ ꓪ꓿ ꓳ ꓡꓱ ꓖꓶ ꓕꓱ ꓬꓰ-ꓢꓴ ꓔꓯ ꓔꓱꓹ ꓠꓬꓲ꓾ Behold the Lamb, watch the Lamb. ꓖꓳ ꓡꓱ ꓠꓬꓲ ꓛꓳꓽ ꓒꓯꓹ ꓐꓴ ꓣꓳ ꓠꓽ ꓟꓲ ꓠꓯ ꓗꓪ ꓠꓬꓲ ꓔꓯ ꓣꓳ ꓚꓲ ꓛꓬ ꓖꓶ ꓬꓲ ꓠꓴ ꓔꓳꓸ ꓫꓵꓽ ꓙꓳ꓿ ꓳ ꓡꓱ ꓖꓶ ꓚꓬꓴˍ ꓟ ꓙꓬ ꓖꓴ ꓐꓰ ꓝꓴꓲ ꓫꓬꓻ ꓡꓰˍ ꓟ ꓙꓬ ꓖꓴ ꓠꓽ ꓠꓲ ꓪꓴ-ꓢ ꓠꓲ ꓬꓰ ꓦ ꓖꓴ ꓐꓷˍ꓿ ꓮꓽ ꓚꓵ ꓬꓰ ꓦ ꓖꓴ ꓐꓷˍ꓿ ꓠꓴ ꓘꓳ ꓣꓴˍ ꓐꓯ ꓟꓽ ꓘꓳ ꓣꓴˍ ꓐꓯ꓿ ꓬꓰ-ꓢꓴ ꓡꓰ ꓠꓽ ꓮꓽ ꓚꓵ ꓬꓰ ꓓꓳ ꓡꓰꓳ꓿ ꓠꓴ ꓤ ꓔꓲ ꓔꓯ ꓙꓲˍ ꓐꓯ ꓟꓽ ꓙꓲˍ꓿ ꓙꓲˍ ꓥꓳ ꓐꓯ ꓠꓬ ꓠꓴ ꓐꓱ ꓶ ꓠꓬ ꓓꓳ ꓡꓰꓳ꓿ ꓟꓽ ꓙꓲˍ ꓐꓯ ꓠꓴ ꓐꓱ ꓶ ꓠꓬ ꓟꓽ ꓓꓳ ꓡꓰˍ ꓢꓲ꓿ ꓬꓲ ꓟꓸ ꓟꓲ ꓠꓬ ꓬꓲ ꓧꓶꓹ ꓚ ꓠꓬ ꓕꓱ ꓡꓱ ꓥꓳ꓿ ꓲ-ꓢꓲ-ꓔꓷ ꓐꓯ ꓓꓴ ꓟ ꓠꓽ ꓠꓲ ꓣꓳ ꓪꓴ-ꓢ ꓔꓯ ꓦ ꓡꓱ ꓢꓴ ꓐꓴ ꓥ ꓕ ꓑꓳꓸ ꓠꓽ ꓠꓲ ꓥꓳ ꓡꓳꓸ ꓓꓴ ꓙꓳˍ꓾ ꓙꓳ ꓟꓽ ꓚ꓾ ꓫꓵꓻ ꓟ ꓔꓯ ꓬꓰ-ꓢꓴ ꓧꓪꓸ ꓡꓰꓳ꓿ ꓝꓴꓲ ꓮꓽ ꓙꓵ ꓐꓯ ꓬꓲ ꓟꓯꓻ ꓙ ꓗꓷꓳ꓿ ꓣꓳ ꓐꓱ ꓶ ꓬꓲ ꓫꓵꓽ ꓙ ꓗꓷꓳ꓿ ꓬꓲ ꓠꓲ ꓬꓰ ꓓꓳ ꓡꓰ ꓪ꓿ ꓕꓱ ꓕꓲ ꓑ ꓬꓲ ꓟꓶ ꓟꓴꓽ ꓖꓪ ꓕꓲ ꓟ ꓖꓪ ꓢꓲ ꓕꓱ ꓡꓰ ꓠꓹ ꓥꓳ꓿ ꓓꓳꓹ ꓟꓴ ꓕꓳ ꓶ 2 ꓦ 14 ꓟꓸ ꓒꓳ ꓟ ꓖꓶ ꓬꓲ ꓪꓴꓸ ꓕꓲ ꓜꓲ ꓐꓰ ꓠꓬꓲ ꓜꓲ ꓕꓲ ꓬꓲ ꓟꓶ ꓕꓲ ꓜꓲ꓿ꓪꓴ-ꓢ ꓐꓯ ꓘꓶ ꓬꓲ ꓣꓳ ꓔꓯ ꓬꓲ ꓜꓴ ꓐꓲ ꓖꓶ ꓔ꓿ ꓦ-ꓡꓱ-ꓡꓴ-ꓬ꓿ ꓬꓲ ꓓꓴ ꓜꓽ ꓔꓲ ꓔꓯ ꓥꓪ ꓙꓽ ꓡꓳ꓿ ꓕꓯ ꓢꓲ ꓟ ꓬꓰ-ꓢꓴ ꓫꓵꓽ ꓗꓪ ꓐꓰ ꓢꓯꓸ ꓟꓬ ꓟꓬ ꓡꓳ꓿ ꓦ-ꓡꓱ-ꓡꓴ-ꓬ꓿ ꓬꓲ ꓓꓴ ꓜꓽ ꓔꓲ ꓔꓯ ꓥꓪ ꓙꓽ ꓡꓳ꓿ ꓕꓯ ꓢꓲ ꓟ ꓬꓰ-ꓢꓴ ꓫꓵꓽ ꓗꓪ ꓐꓰ ꓢꓯꓸ ꓫꓵꓽ ꓗꓪ ꓐꓰ ꓢꓯꓸ ꓟꓬ ꓟꓬ ꓡꓳ꓿ ꓮꓽ ꓙꓵ ꓢꓴ ꓦꓰꓼ ꓔ ꓢꓲ ꓖꓴ ꓢꓲ ꓪꓽ ꓕꓲ ꓘꓶꓽ ꓘꓴ ꓩꓴˍ ꓥꓳ ꓥ꓿ ꓟꓴ ꓡꓳ ꓬꓲ ꓟ ꓪꓴ-ꓢ ꓳ꓾ ꓠꓴ ꓔꓯ ꓮꓽ ꓘꓶꓸ ꓫꓸ ꓟꓳ꓿ ꓥꓪ ꓠꓴ ꓠꓬ ꓕꓲ ꓘꓳꓼ ꓕꓲ ꓧꓪꓸ ꓛꓲ ꓕꓱ ꓡꓱ ꓬꓰ-ꓢꓴ ꓟꓲ ꓠꓯ ꓗꓪ ꓡ ꓢꓲ ꓫꓵꓻ ꓟꓲ ꓫꓵꓻ ꓙ ꓢꓯꓸ ꓟꓲ ꓢꓯꓸ ꓬꓲꓼ ꓡ ꓢꓲ ꓠꓬꓲ ꓥꓪ ꓠꓴ ꓔꓯ ꓚꓬꓴˍ ꓟ ꓟꓲ ꓕꓱ ꓡꓱ ꓬꓰ ꓖꓶ ꓡ꓿ ꓥꓪ ꓠꓴ ꓔꓯ ꓫꓴꓹ ꓣꓴˍ ꓟ ꓟꓲ ꓬꓰ ꓗꓷ ꓟ ꓔꓯ ꓥꓪ ꓠꓴ ꓚꓲꓸ ꓟꓶ ꓓꓳ ꓕꓱ ꓡꓱ ꓬꓰ ꓕꓯ ꓐꓹ ꓐꓳ ꓠꓲꓹ ꓟꓲ ꓥ ꓟꓲ ꓥꓪ ꓠꓴ ꓠꓲꓹ ꓟꓲ ꓟꓶꓼ ꓘꓶꓽ ꓐꓰ ꓫꓬꓹ ꓠꓯꓼ ꓠꓬ ꓡꓯꓼ ꓫꓵ ꓞꓲ ꓠꓲꓹ ꓐꓱ ꓶ ꓠꓬ ꓕꓱ ꓡꓱ ꓬꓲ ꓙꓵꓻ ꓣꓴˍ ꓥꓳ꓿ ꓖꓳ ꓡꓱ ꓠꓬꓲ ꓐꓹ ꓐ ꓪꓴ-ꓢ ꓮꓽ ꓘꓶꓸ ꓫꓸ ꓟꓳ꓿ ꓥꓪ ꓠꓴ ꓮ ꓡꓲ ꓕꓲ ꓣꓳ ꓠꓲꓹ ꓟ ꓗꓪ ꓥ ꓟꓲ ꓠꓴ ꓪꓽ ꓠꓬꓲˍ ꓟ ꓦ ꓗꓪ ꓐꓰ ꓠꓲꓹ ꓟ ꓗꓴ ꓖꓶ ꓡꓯ꓿ ꓧꓪꓸ ꓛꓲ ꓠꓲꓹ ꓔ ꓟ ꓧꓪꓸ ꓛꓲ ꓞꓲ ꓡꓯ꓿ ꓖꓳ ꓡꓱ ꓢꓲ ꓠꓬꓲ ꓥꓪ ꓠꓴ ꓟꓽ ꓙꓽ ꓜꓲꓼ ꓢꓰꓽ ꓟ ꓥ ꓟꓲ ꓮꓽ ꓠꓲꓹ ꓟ ꓕꓯꓽ ꓢꓲ ꓧꓪ ꓞꓲ ꓠꓲꓹ ꓟꓬꓽ ꓠꓬꓲ ꓖꓳ ꓡꓱ ꓧꓪꓸ ꓛꓲ ꓢꓲ ꓙꓽ ꓜꓲꓼ ꓐ ꓡ ꓝꓲ꓿ ꓖꓳ ꓡꓱ ꓢꓲ ꓠꓬꓲ ꓠꓲꓹ ꓟꓲ ꓕꓲ ꓗꓪ ꓜꓲꓼ ꓞꓹ ꓢꓲ ꓕꓯꓽ ꓢꓲ ꓗꓪ ꓠꓴ ꓢꓲ ꓡꓲ ꓟ ꓟꓶ ꓞꓲ ꓠꓴ ꓬꓲꓻ ꓙ ꓢꓲ ꓠꓬꓲ ꓢ ꓖꓶ ꓕꓲ ꓠꓬꓲ ꓗꓪ ꓥ ꓟꓲ ꓡ ꓠ ꓔ ꓢꓴ ꓐꓰ ꓟꓸ ꓟꓲ ꓟꓸ ꓖꓶ ꓢꓴ ꓮꓽ ꓙꓵ ꓕꓯꓽ ꓢꓲ ꓗꓪ ꓠꓴ ꓡꓳꓸ ꓙ꓿ ꓮꓸ ꓫꓵ ꓑꓶꓸ ꓓꓴ ꓐꓯ ꓠꓬ ꓐꓹ ꓐꓳ ꓢ-ꓓꓯ ꓠꓽ ꓧꓪꓸ ꓡꓰˍ ꓟ ꓔꓯ ꓬꓲ ꓮꓽ ꓘꓶꓸ ꓗꓽ ꓠꓲꓹ ꓫꓵˍ ꓡꓳ꓿ ꓢꓯꓸ ꓬꓲꓼ ꓡ ꓟ ꓔꓯ ꓠꓬ ꓮꓽ ꓘꓶꓸ ꓔꓳꓹ ꓠꓲꓹ ꓫꓵˍ ꓡꓳ꓿ ꓖꓳ ꓡꓱ ꓥ ꓟꓲ ꓐꓹ ꓐꓳ ꓥꓪ ꓦꓬꓸ ꓣꓳ ꓟꓽ ꓞꓲ ꓥ ꓟꓲ ꓟꓳꓻ ꓢꓴ ꓟꓳꓻ ꓢꓲ ꓠꓬꓲ ꓥꓪ ꓠꓴꓽ ꓟꓬ ꓢꓶꓽ ꓡꓰ ꓟꓳꓻ꓾ ꓥꓪ ꓠꓴꓽ ꓠꓸ ꓑꓳꓸ ꓠꓲꓹ ꓑ ꓙꓽ꓾ ꓥꓪ ꓠꓴꓽ ꓡꓯꓼ ꓒꓯꓹ ꓠꓲꓹ ꓫꓵꓹ ꓮꓽ ꓙꓵ ꓕꓱ ꓟ ꓥꓪ ꓠꓴꓽ ꓢꓷꓸ ꓔ ꓠꓬꓲ ꓠꓴ ꓪꓽ ꓔꓯ ꓥ ꓟꓲ ꓢꓷꓸ ꓠꓲ ꓠꓹ ꓟ ꓐꓳ ꓖꓶ ꓔ ꓥꓳ ꓐꓯˍ ꓟ ꓠꓴ ꓐꓯ ꓘꓶꓽ ꓗꓪ ꓕꓱ ꓡꓱ ꓙꓳˍ ꓠꓬꓲ ꓮꓽ ꓘꓶꓸ ꓫꓸ ꓟꓳ꓿ ꓖꓳ ꓡꓱ ꓠꓬꓲ ꓠꓲꓹ ꓟꓲ ꓥꓪ ꓠꓴꓽ ꓕꓱ ꓗꓪ ꓟꓸ ꓟꓲ ꓕꓱ ꓟ ꓢꓳ ꓠꓹ ꓟ ꓬꓲ ꓙꓵꓻ ꓗꓪ ꓠꓴ ꓬꓰ ꓙ ꓢꓲ ꓠꓬꓲ ꓮ ꓡꓲ ꓕꓲ ꓣꓳ ꓔꓯ ꓥ ꓟꓲ ꓙꓵꓻ ꓠꓲꓹ ꓪꓴꓽ ꓡ ꓝꓲ ꓡꓯ꓾ ꓕꓶꓻ ꓡꓰ ꓝꓲ ꓡꓯ꓿ ꓓꓰꓽˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯꓸ꓿